ꓥ ꓪ꓿ ꓮꓽ ꓙꓵ ꓢꓴ ꓔꓯ ꓪꓴ-ꓢ ꓡꓳꓸ ꓙ ꓫ ꓙ ꓟ ꓟꓶ ꓡꓰ ꓝꓲ ꓐꓰ ꓐꓯ ꓩꓴ ꓡ ꓥꓳ꓿ ꓮ ꓡꓲꓳ ꓐꓯ ꓠꓬ ꓠꓬꓲꓸ ꓟꓲ ꓟꓶꓼ ꓘꓶꓼ ꓕꓱ ꓕꓲ ꓙꓵꓹ ꓗꓪ ꓪꓴ-ꓢ ꓬꓲ ꓟꓸ ꓟꓲ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓬꓰ-ꓢꓴ ꓠꓲꓹ ꓟ ꓗꓹ ꓟꓽ ꓛꓵꓽˍ ꓟ꓾ ꓬꓰ-ꓢꓴ ꓠꓲꓹ ꓟ ꓗꓹ ꓟꓽ ꓛꓵꓽˍ ꓟ ꓠꓬ ꓮ ꓟꓬ ꓫꓵꓽ ꓔꓯ ꓗꓹ ꓟꓽ ꓛꓵꓽˍ ꓐꓷˍ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓖꓳ ꓠꓬꓲ ꓣꓳ ꓢꓲ ꓒꓽ ꓬꓰ-ꓢꓴ ꓬꓲ ꓠꓲꓹ ꓟ ꓗꓪ ꓠꓻ ꓡꓰˍ ꓟ ꓬꓲ ꓗꓹ ꓟꓽ ꓛꓵꓽˍ ꓟ ꓬꓲ ꓠꓲꓹ ꓫꓸ ꓡꓰˍ ꓟ ꓕꓱ ꓟ ꓔꓯ ꓠꓬ ꓣꓳ ꓥ ꓟꓲ ꓜꓲꓽ ꓚꓲꓸ ꓔ ꓢꓲ ꓠꓲ ꓬꓲ ꓗꓹ ꓟꓽ ꓛꓵꓽˍ ꓟ ꓟꓲꓽ ꓟ ꓣꓳ ꓟꓽ ꓬꓰ ꓠꓹ ꓟ ꓮꓽ ꓘꓶꓸ ꓣꓳ ꓚꓬ ꓥ꓿ ꓖꓳ ꓡꓱ ꓥ ꓟ ꓑꓶꓸ ꓓꓴ ꓬꓲ ꓪꓴꓸ ꓕꓲ ꓘꓶꓽ ꓗꓪ ꓙꓻ ꓡꓯꓽ ꓘꓳ ꓙꓰˍ ꓥꓳ꓿ ꓕꓱ ꓟ ꓮꓽ ꓙꓵ ꓠꓬ ꓗꓴ ꓘꓶꓽ ꓙꓳˍ ꓥ꓿ ꓟꓽ ꓓꓵꓽ ꓙ ꓒꓳꓹ ꓬꓲꓼ ꓡ ꓕꓯ ꓬꓰ-ꓢꓴ ꓮꓸ ꓔꓲꓸ ꓗꓹ ꓟꓽ ꓛꓵꓽ꓿ ꓮ ꓡꓲꓳ ꓐꓯ ꓠꓬ ꓟ-ꓕꓲ 11 ꓕꓱ 21 ꓝꓲꓸ ꓗꓪ ꓗꓳ ꓡ ꓢꓷꓸꓳ ꓠꓴ ꓠꓽ ꓫꓸ ꓙꓵˍ ꓥꓳ꓾ ꓐꓱ-ꓢꓰ-ꓓꓽꓳ ꓠꓴ ꓠꓽ ꓫꓸ ꓙꓵˍ ꓥꓳ꓿ ꓮ ꓡꓲꓳ ꓐꓯ ꓠꓬ ꓠꓴ ꓗꓳꓸ ꓡꓳ ꓗꓪ ꓬꓰ ꓗꓷ ꓟ ꓪꓽ ꓠꓬꓲˍ ꓟ ꓓꓵꓽ ꓙ ꓟꓶ ꓓꓴ ꓢꓷꓸ ꓡꓰ ꓓꓴ ꓠꓬ ꓠꓱꓸ ꓐꓯꓼ ꓗꓪ ꓬꓰˍ ꓟ ꓢꓲ ꓟꓽ ꓞꓲ ꓠꓴ ꓗꓳꓸ ꓡꓳ ꓗꓪ ꓮꓽ ꓟꓬꓹ ꓬꓰ ꓗꓷꓳ꓿ ꓖꓳ ꓡꓱ ꓥ ꓟꓲ ꓠꓴ ꓠꓽ ꓠꓲ ꓮꓸ ꓔꓲꓸ ꓖꓶ ꓙꓰꓽ ꓖꓶ ꓟꓽ ꓔꓳꓸ ꓫꓬꓹ ꓐꓷ꓾ ꓟꓽ ꓒꓳꓹ ꓬꓲꓼ ꓡ ꓐꓷ꓿ ꓖꓳ ꓡꓱ ꓠꓬꓲ ꓠꓴ ꓗꓳꓸ ꓡꓳ ꓗꓪ ꓬꓰ ꓗꓷ ꓟ ꓠꓬ ꓕꓲ ꓬꓰ ꓐꓰ ꓢꓲ ꓓꓴ ꓗꓪ ꓬꓰ ꓚꓰꓼ ꓐꓯ ꓬꓲ ꓪꓽ ꓠꓽ ꓓꓸ ꓖꓶ ꓟꓶ ꓐꓴ ꓞꓶꓽ ꓖꓪꓽ ꓠꓬꓲ ꓓꓵꓽ ꓙ ꓒꓳꓹ ꓬꓲꓼ ꓡ ꓡꓳ ꓫꓵꓽ ꓥ ꓡꓳ ꓐꓰ ꓬꓰ-ꓢꓴ ꓡꓰ ꓗꓳ ꓡ ꓢꓷꓸˍ ꓐꓰ ꓐꓱ-ꓢꓰ-ꓓꓽ ꓔꓯ ꓕ ꓟ ꓟꓸ ꓟꓲ ꓥ꓿ ꓮꓸ ꓫꓵ ꓪꓴꓸ ꓠꓬꓲ ꓕ ꓡ ꓗꓹ ꓛꓲ ꓢꓲ ꓕ ꓡ꓾ ꓠꓲꓹ ꓟ ꓦꓶ ꓢꓲ ꓕ ꓥꓳ꓾ ꓠꓲꓹ ꓢꓲꓽ ꓢꓲ ꓕ ꓥꓳ꓾ ꓠꓴ ꓕꓱ ꓡꓱ ꓔꓬ ꓬꓰ ꓙꓲꓽ ꓟꓽ ꓙꓳ ꓡꓰ꓾ ꓠꓴ ꓮꓸ ꓫꓵ ꓪꓴꓸ ꓠꓬꓲ ꓕꓱ ꓡꓱ ꓗꓷ ꓡꓰ ꓪ ꓐꓯ ꓠꓴ ꓟ ꓬꓰ-ꓢꓴ ꓕ ꓟ ꓠꓬ ꓬꓰ-ꓢꓴ ꓬꓲ ꓠꓲꓹ ꓟ ꓗꓪ ꓗꓹ ꓟꓽ ꓛꓵꓽ꓾ ꓟꓽ ꓓꓵꓽ ꓙ ꓒꓳꓹ ꓬꓲꓼ ꓡ ꓟ ꓑꓶꓸ ꓓꓴ ꓗꓹ ꓟꓽ ꓛꓵꓽ ꓕꓱ ꓡꓱ ꓔ ꓥ ꓐꓰ ꓢꓷ ꓪ ꓓ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓟꓲ ꓠꓯ ꓗꓪ ꓢꓯꓸ ꓔꓯ ꓕꓯ ꓕꓲ ꓚꓱꓹ ꓡꓰ ꓕꓲ ꓚꓱꓹ ꓗꓪ ꓪꓴ-ꓢ ꓕꓳ ꓶ ꓗꓪ ꓐꓯˍ ꓟ ꓡꓰ ꓐꓰ ꓣꓳ ꓥ ꓟꓲ ꓪꓴ-ꓢ ꓟꓸ ꓟꓲ ꓠ ꓠꓹ ꓟꓶ ꓡꓰ ꓕꓯ ꓠꓲꓹ ꓟ ꓗꓪ ꓗꓶ ꓔ ꓢꓲ ꓠꓲ ꓳ ꓥ ꓕꓲ ꓫꓵꓽ ꓟ ꓪꓴ-ꓢ ꓕꓳ ꓶ ꓟꓽ ꓪꓳꓹ ꓫꓬ ꓠꓲ ꓥꓪ ꓕꓱ ꓟ ꓠꓽ ꓠꓲ ꓠꓲꓹ ꓟ ꓡꓶꓸ ꓓꓴ ꓥꓳ꓿ ꓠꓬꓲꓸ ꓟꓬ ꓚꓳꓹ ꓕꓱ ꓟ ꓔꓯ ꓫꓬꓻ ꓡꓰ ꓠꓹ ꓟ ꓥꓪ ꓥ ꓟꓲ ꓢꓯꓼ ꓕꓵꓼ ꓓꓴ ꓥꓳ꓿ ꓐꓹ ꓐ ꓪꓴ-ꓢ ꓠꓴ ꓟꓲ ꓬꓲꓻ ꓙ ꓡꓯ ꓐꓯ ꓕꓽ ꓣꓳ ꓥ ꓟꓲ ꓓꓵꓽ ꓙ ꓒꓳꓹ ꓬꓲꓼ ꓡ ꓟ ꓥ ꓪ ꓫꓵꓽ꓿ ꓖꓳ ꓡꓱ ꓥ ꓟ ꓑꓶꓸ ꓓꓴ ꓓꓵꓽ ꓙ ꓒꓳꓹ ꓬꓲꓼ ꓡ ꓕꓯ ꓢꓲ ꓒꓽ ꓬꓰ-ꓢꓴ ꓗꓹ ꓛꓲ ꓬꓲ ꓠꓲꓹ ꓟ ꓢ ꓟꓽ ꓓꓵꓽ ꓙ ꓒꓳꓹ ꓬꓲꓼ ꓡ ꓮꓽ ꓠꓲꓹ ꓕꓱ ꓡꓯ ꓞꓲ ꓠꓲꓹ ꓕꓱ ꓡꓯ ꓔ ꓕꓽ ꓠꓽ ꓠꓲ ꓬꓰ-ꓢꓴ ꓠꓬ ꓗꓹ ꓟꓽ ꓛꓵꓽ꓾ ꓠꓲꓹ ꓟ ꓗꓹ ꓟꓽ ꓛꓵꓽ ꓟ ꓥ ꓪ꓿ ꓝꓲ ꓓꓴ ꓕꓳ ꓶ 2 ꓕꓱ 37 38 ꓝꓲꓸ ꓗꓪ ꓒꓲ-ꓕꓱ 50 ꓠꓬꓲ ꓑꓮꓲ ꓗꓪ ꓟꓸ ꓟꓲ ꓚ ꓩꓴ ꓡ ꓕꓯ ꓮ ꓬꓲꓼ ꓐꓴ ꓥꓪ ꓠꓴꓽ ꓮ ꓡꓲ ꓬꓰ ꓠ ꓗꓹ ꓡ ꓐꓰ ꓞꓳ ꓜꓴꓻ ꓡꓰ ꓒꓲ-ꓕꓱ ꓐꓴ ꓔꓯ ꓠ ꓠꓬꓲ ꓡ꓿ ꓠꓴ ꓪꓽ ꓠꓬ ꓕꓲ ꓞꓲꓼ ꓕꓲ ꓑ ꓢꓯꓼ ꓟꓬ ꓟꓶ ꓠꓹ ꓟ ꓬꓰ-ꓢꓴ ꓙꓲ-ꓢꓴ ꓟꓲ ꓗꓪ ꓐꓰ ꓗꓳ ꓓꓱ ꓔꓲ ꓓꓵꓽ ꓙ ꓒꓳꓹ ꓬꓲꓼ ꓡꓯ꓿ ꓖꓳ ꓕꓯ ꓢꓲ ꓒꓽ ꓡꓰ ꓠꓴ ꓪꓽ ꓔꓯ ꓢꓯꓼ ꓟꓬ ꓝꓸ ꓖꓶˍ ꓥꓳ ꓙꓳ꓿ ꓠꓬꓲꓸ ꓟꓲ ꓣꓳ ꓥ ꓟꓲ ꓓꓵꓽ ꓙ ꓒꓳꓹ ꓬꓲꓼ ꓡ ꓠ ꓗꓹ ꓟ ꓮꓽ ꓟꓬꓹ ꓔꓱꓹ ꓮꓽ ꓟꓬꓹ ꓚꓱꓹ ꓙꓳˍ꓿ ꓞꓳ ꓟꓳꓽ ꓟꓳꓽ ꓡ ꓥ ꓟꓲ ꓒꓳꓹ ꓬꓲꓼ ꓡ ꓠ ꓗꓹ ꓟ ꓟꓲ ꓮꓽ ꓟꓬꓹ ꓫꓵꓽ ꓙꓳˍ꓿ ꓮ ꓡꓲ ꓬꓲ ꓫꓵꓹ ꓙꓰ ꓗꓪ ꓐꓯ ꓡꓰ ꓐꓯ ꓖꓴ ꓟꓽ ꓓ꓿ ꓞꓳ ꓟꓳꓽ ꓐꓴ ꓥ ꓟꓲ ꓠꓲꓹ ꓟ ꓠꓯꓸꓼ ꓗꓪ ꓬꓲ ꓫꓵꓹ ꓙꓰ ꓢꓲꓽ ꓫꓬ ꓕꓳ ꓗꓪ ꓟꓽ ꓪꓽˍ ꓟ ꓬꓲ ꓫꓱꓹ ꓮꓽ ꓟꓬꓹ ꓫꓵꓽ ꓙꓳˍ꓿ ꓕꓱ ꓡꓱ ꓫꓬꓼ ꓙꓵꓻ ꓔꓯ ꓥ ꓟꓲ ꓪꓴ-ꓢ ꓕꓳ ꓶ ꓑ ꓙꓽ ꓕꓯ ꓠꓲꓹ ꓟ ꓠꓯꓸꓼ ꓗꓪ ꓗꓷ ꓔ ꓢꓲ ꓕꓱ ꓫꓵꓽ ꓟ ꓬꓲꓻ ꓓ ꓟꓽ ꓔ ꓐꓷ ꓐꓰ ꓐꓯˍ ꓟ ꓔꓯ ꓟꓳꓸ ꓙꓽ ꓜꓲꓼ ꓢꓲ ꓓꓵꓽ ꓙ ꓒꓳꓹ ꓬꓲꓼ ꓡ ꓗꓴꓸ ꓢꓴ ꓬꓰˍ ꓕꓯ ꓪꓴ-ꓢ ꓐꓯ ꓘꓶ ꓢꓷꓸ ꓡꓰ ꓠꓬ ꓠꓴ ꓥꓪ ꓠꓲꓹ ꓟ ꓡꓶꓸˍ ꓕꓯ ꓢꓲ ꓒꓽ ꓬꓰ-ꓢꓴ ꓗꓹ ꓛꓲˍ ꓡꓳ꓿ ꓢꓷꓸ ꓥ ꓟꓲ ꓚꓬ ꓡꓰ ꓟꓽ ꓚ ꓔ ꓕꓯ ꓠꓬ ꓢꓲ ꓒꓽ ꓗꓹ ꓟꓽ ꓛꓵ ꓐꓰ ꓬꓲ ꓪꓴꓸ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓗꓪ ꓬꓰ-ꓢꓴ ꓠꓲꓹ ꓟ ꓗꓹ ꓟꓽ ꓛꓵˍ ꓟ ꓓꓵꓽ ꓙ ꓟꓬꓽ ꓢꓴ ꓔꓯ ꓬꓰ-ꓢꓴ ꓗꓹ ꓟꓽ ꓛꓵˍ꓿ ꓟ-ꓕꓲ 14 ꓕꓱ 31 ꓝꓲꓹ ꓗꓪ ꓡꓳꓸ ꓠꓬ ꓕꓯ ꓬꓰ-ꓢꓴ ꓠꓬ ꓬꓲꓻ ꓡꓴꓽ ꓐꓱ ꓕꓯꓽ ꓢꓲ ꓗꓪ ꓫꓱꓽ ꓡ ꓕꓯ ꓒꓲ-ꓕꓱ ꓠꓬ ꓘꓶꓽ ꓞ ꓠꓲꓹ ꓞ ꓢꓴ ꓥ ꓢꓲ ꓠꓲ ꓢꓲ ꓒꓽꓳ ꓠꓴ ꓚꓵ ꓚꓵ ꓥ ꓡ ꓐꓯ ꓪ꓿ ꓥꓳ ꓐꓯ ꓕꓯ ꓠꓬ ꓠꓴ ꓥꓳ ꓐꓯ ꓠꓬ ꓥꓪ ꓔꓯ ꓬꓲꓻ ꓙꓬ ꓕꓯꓽ ꓢꓲ ꓗꓪ ꓙ ꓖꓴ ꓫꓱꓽ ꓠꓹ ꓟ ꓕꓴ ꓪ ꓖꓶ ꓡꓯ ꓐꓯ ꓕꓯ ꓥ ꓡꓯ ꓡꓯ ꓐꓯ ꓕꓱ ꓘꓴ ꓡ ꓪ꓿ ꓘꓴ ꓡ ꓕꓯ ꓠꓬ ꓒꓲ-ꓕꓱ ꓠꓬ ꓬꓲꓻ ꓙꓬ ꓕꓯꓽ ꓢꓲ ꓗꓪ ꓕꓱ ꓡꓱ ꓐꓰ ꓙꓰ ꓕꓯ ꓥ ꓙꓳ꓿ ꓖꓳ ꓡꓱ ꓥ ꓟꓲ ꓚꓳ ꓡꓳ ꓡꓳ ꓗꓪ ꓐꓰ ꓬꓲꓻ ꓡꓯꓼ ꓟꓲ ꓔꓴˍ ꓟ ꓟꓲꓽ ꓦꓲ ꓙꓱꓽˍ ꓟ ꓬꓲꓻ ꓒ ꓒˍ ꓟ ꓕꓱ ꓡꓱ ꓫꓵꓽ ꓔꓯ ꓟꓳꓻ ꓡꓰ ꓕꓯ ꓠꓲꓹ ꓟ ꓠꓯꓸꓼ ꓗꓪ ꓮ ꓠꓯꓸ ꓥ ꓕꓲ ꓑꓹ ꓟ ꓮꓸ ꓫꓵ ꓔ ꓠꓲ ꓕꓲ ꓗꓪ ꓖꓲ ꓚꓪ ꓙꓳˍ ꓟꓲ ꓕꓱ ꓗꓪ ꓠꓲꓹ ꓛꓵꓽ ꓠꓲꓹ ꓛꓵꓽ ꓙꓳˍ ꓔꓵꓸ ꓡ ꓐꓯˍ ꓮ ꓡꓲ ꓬꓰ ꓢ ꓐꓰ ꓓꓵꓽ ꓙ ꓟꓬꓽ ꓡꓰ ꓕꓯ ꓓꓵꓽ ꓙ ꓟꓬꓽˍ ꓟ ꓐꓰ ꓕꓲ ꓛꓳꓺꓼ ꓬꓲꓻ ꓙꓬ ꓠꓯꓸꓼ ꓗꓪ ꓦꓵꓻ ꓓꓵꓽ ꓡꓰꓳ ꓙꓳ꓿ ꓮ ꓕꓯ ꓬꓲ ꓡꓯꓼ ꓒꓯꓹ ꓛꓱ ꓢꓲ ꓢꓲ ꓒꓽꓳ ꓟꓽ ꓓ ꓪ ꓚꓬꓴ ꓙ ꓡꓯ ꓐꓯꓳ꓿ ꓒꓲ-ꓕꓱ ꓔꓯ ꓬꓰ-ꓢꓴ ꓗꓹ ꓛꓲˍ ꓡ ꓗꓹ ꓟ ꓛꓲ ꓮꓸ ꓫꓵ ꓥꓪ ꓙꓵꓻ ꓠꓲꓹ ꓣꓳ ꓢꓴ ꓮꓸ ꓫꓵ ꓓꓵꓽ ꓙ ꓟꓬꓽˍ ꓡ꓿ ꓕꓱ ꓡꓱ ꓕꓽ ꓓꓵꓽ ꓙ ꓟꓬꓽ ꓟꓽ ꓓꓵꓽ ꓙ ꓟꓬꓽ ꓟꓬꓽ ꓮꓸ ꓫꓵ ꓟꓳꓻ ꓡꓰ ꓟꓳꓻ ꓙꓵꓻ ꓠꓲꓹ ꓣꓳ ꓙꓳˍ ꓡꓯꓻ ꓟꓵ ꓪꓴꓸ ꓕꓽ ꓠꓴꓽ ꓔꓯ ꓮꓸ ꓙꓰ ꓡꓰ ꓟꓽ ꓒ ꓡ ꓦꓵꓻ ꓡꓰ ꓟꓽ ꓦꓵꓻ ꓓꓵꓽ ꓣꓳ ꓡꓰ ꓐꓰ ꓐꓯ ꓖꓶˍ꓿ ꓦꓲ-ꓐꓬꓱ 11 ꓕꓱ 6 ꓝꓲꓸ ꓗꓪ ꓡꓳꓸ ꓠꓬ ꓕꓯ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓙꓵꓻ ꓠꓲꓹ ꓐꓯˍ ꓟ ꓕꓱ ꓟ ꓠꓽ ꓠꓲ ꓟꓴꓽ ꓗꓪ ꓟꓲ ꓠꓯ ꓕꓲ ꓠꓬꓹ ꓫꓵꓽ ꓚꓰꓼ ꓠꓬꓲꓽ ꓠꓬꓹ ꓫꓵꓽ ꓚꓰꓼ ꓟ ꓖꓶ ꓣꓳꓽ ꓠꓽ ꓟꓽ ꓟꓳꓻˍ ꓟꓽ ꓟꓳꓻˍ ꓖꓶ ꓪꓴ-ꓢ ꓚꓰꓼ ꓔ ꓠꓬꓲ ꓥ ꓪꓽ ꓪꓴ-ꓢ ꓚꓵ ꓚꓵ ꓚꓰꓼ ꓥꓳ ꓐꓯˍ ꓟ ꓘꓳ ꓣꓴˍ ꓟ ꓬꓲ ꓚꓵ ꓥꓳ ꓬꓲ ꓚꓬꓴ ꓥꓳ ꓐꓯˍ ꓟ ꓘꓳ ꓣꓴˍ ꓟ ꓔꓯ ꓠꓬ ꓙꓵꓻ ꓠꓲꓹ ꓐꓯ ꓫꓵꓽ꓿ ꓬꓰ-ꓢꓴ ꓡꓯꓼ ꓐꓳ ꓔꓶꓸ ꓓꓴ ꓗꓪ ꓖꓳ ꓡ ꓖꓳ ꓕꓽ ꓪꓽ ꓚꓲ ꓕꓯꓽ ꓢꓲ ꓗꓪ ꓕꓯ ꓔꓶꓸ ꓗꓷ ꓟ ꓔꓯ ꓣꓳ ꓟꓽ ꓟꓳꓻ꓿ ꓟꓽ ꓟꓳꓻ ꓥ ꓟꓲ ꓬꓲ ꓔꓯ ꓟꓳꓻ ꓠꓬꓲ ꓢꓴ ꓕꓲ ꓣꓳ ꓦ ꓕꓳ ꓶ 1 ꓕꓱ 1 ꓝꓲꓸ ꓗꓪ ꓥꓪ ꓠꓴꓽ ꓟꓬ ꓢꓶꓽ ꓟꓳꓻ ꓗꓷ ꓟ ꓠꓸ ꓑꓳ ꓑ ꓙꓽ ꓗꓷ ꓟ ꓡꓯꓼ ꓒꓯꓹ ꓡꓰ ꓫꓱꓹ ꓠꓬꓲ ꓗꓷ ꓟ ꓢꓯꓼ ꓟꓬ ꓐꓯ ꓘꓶꓽ ꓠꓴ ꓪꓽ ꓔꓯˍ ꓟꓲ ꓐꓯ ꓖꓴ ꓫꓵꓽ ꓥ ꓐꓯˍ ꓟ ꓖꓳ ꓕꓯ ꓟꓳꓻ ꓠꓬꓲ ꓢꓴ ꓠꓲ ꓚꓵ ꓚꓵ ꓥꓳ ꓐꓯ ꓢꓲ ꓠꓲ ꓗꓸ ꓚꓵ ꓙꓳ ꓙꓳ ꓐꓳ ꓔ ꓟ ꓔꓯ ꓥ ꓪ ꓥꓳ꓿ ꓥꓪ ꓐꓱ ꓶ ꓬꓰ-ꓢꓴ ꓚꓵ ꓚꓵ ꓫꓵꓻ ꓐꓰ ꓙꓲˍ ꓟ ꓠꓬ ꓟꓽ ꓟꓳꓻ ꓗꓷ ꓟꓲ ꓚꓵ ꓚꓵ ꓫꓵꓻ ꓟ ꓡꓰ ꓐꓰ ꓠꓲꓹ ꓟ ꓠꓯꓸꓼ ꓗꓪ ꓘꓳ ꓣꓴˍ ꓟ ꓠꓬ ꓙꓵꓻ ꓠꓲꓹ ꓥ ꓡꓳ꓿ ꓥ ꓥ ꓡꓰ ꓟꓽ ꓢꓷ꓾ ꓟꓽ ꓥ ꓡꓰ ꓟꓽ ꓢꓷ꓿ ꓮ ꓡꓲ ꓡꓰ ꓚꓬꓹ ꓟꓽ ꓠ꓿ ꓳ ꓡꓱ ꓔ ꓥꓳ ꓐꓯ ꓠꓬ ꓙꓵꓻ ꓠꓲꓹ ꓢꓯꓼ ꓐꓽˍ ꓟ ꓓꓵꓽ ꓙꓽ ꓟꓬꓽˍ ꓟ ꓙꓵꓻ ꓠꓲꓹ꓾ ꓓꓵꓽ ꓙꓽ ꓟꓬꓽˍ ꓟ ꓙꓵꓻ ꓠꓲꓹ ꓠꓬ ꓬ-ꓗꓴ ꓕꓳ ꓶ 1 ꓕꓱ ꓗꓪ ꓐꓯˍ ꓕꓯ ꓬꓲꓻ ꓡꓴꓽ ꓐꓱ ꓗꓪ ꓢꓲ ꓒꓬꓽ ꓟ ꓬꓲꓻ ꓒ ꓟ ꓠꓲ ꓒ ꓟ ꓡꓰ ꓐꓰ ꓗꓹ꓿ ꓮꓸ ꓫꓵ ꓡꓰ ꓙꓲ ꓖꓴ ꓟꓽ ꓙꓳ꓾ ꓮ ꓗꓪ ꓡꓰ ꓟꓽ ꓛꓲ ꓬꓰ ꓙꓳ꓿ ꓖꓳ ꓠꓬꓲ ꓣꓳ ꓠꓬ ꓙꓵꓻ ꓠꓲꓹ ꓐꓯˍ ꓟ ꓠꓬ ꓪꓴ-ꓢ ꓕꓳ ꓶ ꓐꓳ ꓔ ꓟ ꓠꓬ ꓬꓲ ꓚꓵ ꓥꓳ꓾ ꓬꓲ ꓚꓬ ꓥꓳ꓾ ꓬꓲ ꓘꓴ ꓥꓳ꓾ ꓬꓲ ꓑꓲꓹ ꓥꓳ ꓐꓰ ꓙꓵꓻ ꓢꓲ ꓦ ꓡꓱ ꓐꓳ ꓐꓳ ꓡꓰ ꓠꓲꓹ ꓟ ꓠꓯꓸꓼ ꓗꓪ ꓣꓴ ꓕꓶꓻ ꓔ ꓟ ꓠꓬ ꓓꓵꓽ ꓙꓽ ꓟꓬꓽˍ ꓟ ꓙꓵꓻ ꓠꓲꓹ ꓟꓽ ꓥ꓿ ꓥꓳ ꓡꓳꓸ ꓔꓬ ꓟ ꓟꓽ ꓓꓵꓽ ꓙꓽ ꓟꓬꓽ ꓟꓬꓽ ꓙꓵꓻ ꓔꓬ ꓟ ꓥꓳ꓿ ꓣꓳ ꓠꓬ ꓓꓵꓽ ꓙꓽ ꓟꓬꓽˍ ꓟ ꓙꓵꓻ ꓠꓲꓹ ꓙꓳˍ ꓕꓯ ꓮ ꓡꓲ ꓥ ꓢꓲ ꓥ ꓥ ꓢꓲ ꓟꓽ ꓥ ꓥ ꓢꓲ ꓒꓬꓱꓼ ꓡ ꓥ ꓢꓲ ꓟꓽ ꓒꓬꓱꓼ ꓡ ꓥ ꓢꓲ ꓪꓽ ꓟ ꓮ ꓡꓲ ꓘꓴ ꓡꓰ ꓟꓽ ꓮ ꓡꓲ ꓡꓰ ꓙꓰꓽ ꓖꓶ ꓟꓽ ꓔ ꓓꓴ ꓟ ꓠꓬꓲ ꓗꓪ ꓟꓴꓽ ꓗꓪ ꓕꓯꓽ ꓢꓲ ꓗꓪ ꓪꓴ-ꓢ ꓔꓬ ꓢꓲ ꓙꓳ꓿ ꓪꓴ-ꓢ ꓠꓬ ꓑ ꓕꓲ ꓗꓪ ꓖꓶ ꓔꓬ ꓙꓳ꓿ ꓣꓳ ꓠꓲꓹ ꓟ ꓗꓪ ꓖꓶ ꓔꓬ ꓙꓳ꓿ ꓖꓳ ꓡꓱ ꓥ ꓟꓲ ꓥꓪ ꓣꓱꓽ ꓬꓯꓼ ꓔꓬ ꓟ ꓕꓱ ꓟꓬ ꓫꓵꓽ ꓟ ꓙꓲ ꓣꓳ ꓓꓴ ꓕꓱ ꓠꓬ ꓙꓳ ꓢꓲ ꓕꓱ ꓡꓱ ꓘꓴꓻ ꓔꓬ ꓟ ꓠꓬꓲꓸ ꓟꓲ ꓗꓪ ꓛꓲ ꓕꓲ ꓫꓵꓽ ꓤ ꓖꓶ ꓡꓵꓽ ꓖꓶ ꓟꓽ ꓗ ꓡ ꓔ ꓓꓴ ꓟ ꓠꓽ ꓠꓲ ꓮꓽ ꓔꓳ ꓔꓲ ꓐꓯ ꓡꓰ ꓟꓽ ꓢꓷ꓿ ꓢꓲꓽ ꓫꓬ ꓕꓳ ꓶ ꓕꓱ ꓟ ꓠꓽ ꓠꓲ ꓐꓯ ꓚꓰꓼ ꓧꓪ ꓠꓲ ꓐꓯ ꓐꓷˍ ꓥꓳ꓿ ꓮ ꓡꓲ ꓐꓯ ꓖꓶ ꓥ ꓚꓰꓼ ꓐꓯ ꓕꓱ ꓡꓱ ꓕꓲ ꓠꓬ ꓔꓬ ꓓꓰꓽ ꓟꓽ ꓛꓵ ꓗꓴ ꓠꓯꓸ ꓐꓰ ꓣꓳ ꓪꓽ ꓘꓴ ꓘꓶꓽ ꓑꓶꓸ ꓓꓴˍ ꓟꓲ ꓟꓽ ꓠꓲꓹ ꓞ ꓟꓽ ꓒꓬꓱꓼ ꓡ ꓕꓯ ꓓꓵꓽ ꓙꓽ ꓟꓬꓽˍ ꓟ ꓙꓵꓻ ꓠꓲꓹ ꓬꓲ ꓖꓳ ꓡꓱ ꓓꓳ ꓡ꓿ ꓖꓳ ꓡꓱ ꓓꓵꓽ ꓙꓽ ꓟꓬꓽˍ ꓕꓯ ꓠꓽ ꓬꓰ-ꓢꓴ ꓠꓽ ꓬꓲ ꓠꓲꓹ ꓟ ꓗꓪ ꓗꓹ ꓟꓽ ꓛꓵ ꓙꓳ꓿ ꓓꓵꓽ ꓙꓽ ꓟꓬꓽ ꓢꓴ ꓔꓯ ꓠꓬ ꓮꓸ ꓫꓵ ꓪꓴꓸ ꓠꓬꓲ ꓓꓵꓽ ꓙꓽ ꓟꓬꓽˍ ꓡ ꓙꓵꓻ ꓠꓲꓹ ꓣꓳ ꓢꓴ ꓔꓴ ꓐꓯ ꓐꓯ ꓡ ꓓꓴ ꓟ ꓥ ꓪ꓿ ꓖꓳ ꓠꓬꓲ ꓣꓳ ꓠꓬ ꓮꓸ ꓫꓵ ꓗꓪ ꓥ ꓟꓲ ꓒꓬꓱꓼ ꓡ ꓥ ꓟꓲ ꓟꓽ ꓒꓬꓱꓼ ꓡ ꓥ ꓟꓲ ꓪꓴ-ꓢ ꓠꓯꓸꓼ ꓗꓪ ꓦ ꓡꓱ ꓐꓳ ꓐꓳ ꓙꓵꓻ ꓠꓲꓹ ꓕꓶꓻ ꓕꓶ ꓬꓲꓼ ꓓꓴ ꓬꓰ ꓡꓯ ꓐꓰ ꓠꓬꓲꓸ ꓘꓶꓽ ꓕꓲ ꓗꓪ ꓥ꓿ ꓢ ꓘꓶꓻ ꓕꓲ ꓘꓶꓽ ꓧꓪꓽ ꓖꓳ ꓓꓱ ꓔꓯ ꓓꓽ ꓪꓴꓸ ꓚꓬꓹ ꓕꓯ ꓠꓬ ꓬꓰ-ꓢꓴ ꓔꓲꓸ ꓗꓹ ꓟꓽ ꓛꓵ꓿ ꓬꓰ-ꓢꓴ ꓠꓬ ꓟ-ꓕꓲ 16 ꓕꓱ 23 ꓝꓲꓸ ꓗꓪ ꓡꓳꓸ ꓠꓬ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓕꓱ ꓡꓱ ꓐꓯˍ꓾ ꓛꓳꓽ ꓒꓯꓹ ꓐꓴ꓾ ꓥꓪ ꓠꓬ ꓠꓴ ꓪꓽ ꓐꓱ ꓶ ꓡꓯꓼ ꓐꓳ ꓔꓶꓸ ꓓꓴ ꓗꓪ ꓫꓵꓻ ꓠꓹ ꓟ ꓥꓪ ꓔꓯ ꓠꓬ ꓬꓴ-ꓔ ꓡ ꓞꓳ ꓞꓳ ꓪꓴꓽ ꓞꓳ ꓔꓲ ꓐꓴ ꓡꓯꓼ ꓒꓯꓹ ꓗꓪ ꓡꓯꓼ ꓙꓱ ꓗꓷ ꓢꓲ ꓕꓯꓽ ꓢꓰꓼ ꓗꓷ ꓥꓳ꓾ ꓫꓵꓻ ꓡ ꓥꓳ꓿ ꓢ ꓦꓬꓼ ꓗꓸ ꓠꓯꓸ ꓠꓽ ꓠꓲ ꓥꓪ ꓝꓮꓲ ꓢꓰꓼ ꓡ ꓥꓳ ꓐꓰ ꓕꓱ ꓡꓱ ꓟꓸ ꓠꓬꓹ ꓪ꓿ ꓟꓸ ꓠꓬꓹ ꓕꓽ ꓒꓲ-ꓕꓱ ꓠꓬ ꓬꓰ-ꓢꓴ ꓡꓯꓼ ꓒꓯꓹ ꓟ ꓗꓪ ꓝꓶꓽ ꓜꓱꓽ ꓢꓲ ꓠꓲ ꓖꓪ ꓬꓲ ꓐꓽ ꓢꓲ ꓗꓪ ꓕꓲ ꓠꓽ ꓖꓳ ꓖꓰ ꓢꓲꓽ ꓢꓲ ꓠꓲ ꓢꓲ ꓒꓽꓳ ꓠꓴ ꓪꓽ ꓢꓳ ꓑꓹ ꓐꓯ ꓗꓷ ꓟ ꓐꓯ ꓘꓶꓽ ꓕꓲ ꓟ ꓠꓴ ꓕꓲ ꓘꓶꓽ ꓡꓰ ꓠꓴ ꓔꓯ ꓒꓬꓱꓼ ꓡ ꓝꓲ ꓟꓽ ꓓ꓾ ꓠꓴ ꓫꓵꓻ ꓟꓽ ꓓ꓾ ꓮ ꓡꓲ ꓔ ꓡꓲ ꓔ ꓠꓴ ꓔꓯ ꓟꓽ ꓖꓶ ꓫꓵ ꓐꓯ ꓓꓴ ꓟ ꓒꓲ-ꓕꓱ ꓕꓱ ꓡꓱ ꓐꓯ ꓡꓳ꓿ ꓬꓲ ꓠꓬ ꓬꓰ-ꓢꓴ ꓧꓪꓽ ꓖꓳ ꓓꓱ ꓔꓯ ꓠꓲꓹ ꓠꓵ ꓫꓵꓽ ꓠꓯ ꓬꓰ-ꓢꓴ ꓔꓯ ꓠꓲꓹ ꓠꓵ ꓟ ꓠꓬ ꓬꓲ ꓧꓪꓽ ꓖꓳ ꓓꓱ ꓔꓯ ꓠꓲꓹ ꓠꓵ ꓪꓴ-ꓢ ꓠꓲꓹ ꓡꓶꓽ ꓔꓯ ꓡꓯꓼ ꓟꓽ ꓛꓵ ꓬꓲ꓿ ꓪꓴꓸ ꓗꓷ ꓕꓽ ꓠꓬ ꓬꓰ-ꓢꓴ ꓠꓬ ꓠꓲꓹ ꓢꓲꓽ ꓢꓲ ꓠꓲ ꓢ-ꓓꓯꓳ ꓠꓴ ꓥ ꓗꓸ ꓠꓯꓸ ꓙꓰ ꓠꓴ ꓠꓽ ꓥꓪ ꓛꓲ ꓕꓲ ꓓꓴ ꓕꓲ ꓟꓽ ꓢꓲ ꓗ ꓡꓰ ꓐꓷ ꓥ ꓐꓰ ꓐꓯ ꓖꓶ꓿ ꓮꓸ ꓫꓵ ꓪꓴꓸ ꓠꓬꓲ ꓥ ꓡ ꓧꓪꓽ ꓖꓳ ꓓꓱ ꓔꓯ ꓓꓽ ꓪꓴꓸ ꓚꓬꓹ ꓟ ꓕꓽ ꓫꓵꓻ ꓢꓲ ꓢꓯꓸ ꓔꓬ ꓢꓲ ꓪꓴ-ꓢ ꓟꓲꓽ ꓟ ꓬꓲˍ ꓟ ꓕꓯꓽ ꓢꓲ ꓗꓪ ꓠꓬ ꓡꓯꓼ ꓐꓳ ꓔꓶꓸ ꓓꓴ ꓗꓪ ꓫꓵꓻˍ ꓟ ꓕꓯꓽ ꓢꓲ ꓗꓪ ꓠꓬ ꓠꓴ ꓢꓯꓸ ꓔꓬ ꓓꓴ ꓟ ꓪ ꓜꓲ ꓙꓵꓽ ꓥ ꓐꓯ ꓛꓲ ꓖꓶ ꓠꓲ ꓕꓱ ꓡꓱ ꓗꓷ ꓡꓰ ꓕꓯ ꓧꓪꓽ ꓔꓯ ꓓꓽ ꓪꓴꓸ ꓢꓪꓸ ꓖꓶ ꓡ ꓕꓯ ꓬꓰ-ꓢꓴ ꓠꓬ ꓗꓹ ꓟꓽ ꓛꓵ꓿ ꓣꓳ ꓢꓪꓸ ꓠ ꓔ ꓟ ꓠꓬ ꓪꓴ-ꓢ ꓠꓲꓹ ꓡꓶꓽ ꓔꓯ ꓓꓽ ꓪꓴꓸ ꓢꓪꓸ ꓠ ꓔ꓾ ꓪꓴ-ꓢ ꓠꓲꓹ ꓒꓴˍ ꓟ ꓔꓯ ꓓꓽ ꓪꓴꓸ ꓚꓬꓹ ꓠ ꓔ ꓥ꓿ ꓖꓳ ꓕꓯ ꓢꓲ ꓡꓲ ꓒꓬꓱꓼ ꓡ ꓓꓻ ꓡꓳ ꓐꓰ ꓢꓯꓼ ꓖꓶ ꓠꓲꓹ ꓫꓵˍ ꓡꓳ꓿ ꓠꓬꓲꓸ ꓟꓲ ꓟ-ꓘꓳ 12 ꓕꓱ 30 ꓝꓲꓸ ꓗꓪ ꓡꓳꓸ ꓠꓬ ꓕꓯ ꓠꓴ ꓠꓬ ꓕꓲ ꓠꓲꓹ ꓟ ꓡꓱꓸꓼ ꓥ ꓟꓲ꓾ ꓕꓲ ꓙꓽ ꓠꓲꓹ ꓡꓱꓸꓼ ꓥ ꓟꓲ꓾ ꓕꓲ ꓶꓻ ꓟꓬ ꓡꓱꓸꓼ ꓥ ꓟꓲ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ ꓐꓰ꓿ ꓟꓳ-ꓫꓲ ꓙꓵꓽ ꓗ ꓞꓲ ꓚꓴꓽ ꓙꓳˍ ꓥ ꓟꓲ ꓠꓬꓲꓽ ꓘꓶꓽˍ ꓕꓲ ꓥ꓿ ꓞꓳ ꓤ ꓔꓯ ꓠꓲꓹ ꓠꓵˍ ꓟ ꓕꓲ ꓘꓶꓽ꓾ ꓚꓲꓸ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓔꓯ ꓠꓲꓹ ꓠꓵ ꓳꓸ ꓟ ꓕꓲ ꓘꓶꓽ꓿ ꓮꓽ ꓙꓵ ꓡꓱꓸꓼ ꓠꓬ ꓕꓲ ꓢꓯꓼ ꓕꓲ ꓦ ꓡꓱꓸꓼ ꓪꓴ-ꓢ ꓔꓯ ꓠꓲꓹ ꓠꓵ ꓳꓸ ꓠꓬꓲꓽ ꓘꓶꓽ ꓙꓳˍ ꓥꓳ꓿ ꓢꓲꓽ ꓫꓬ ꓕꓳ ꓶ 69 ꓑꓶ ꓕꓲ ꓕꓴ ꓕꓲ ꓑꓶ ꓙꓳˍ ꓥ ꓟꓲ ꓠꓬꓲꓽ ꓘꓶꓽ ꓕꓲ ꓙꓳˍ ꓥ꓿ ꓬꓲ ꓘꓶꓽ ꓧꓶꓹ ꓓꓽ ꓟ ꓠꓬ ꓘꓶꓽ ꓡꓳꓹ ꓓꓽ ꓟ ꓠꓬ ꓠꓬꓲꓽ ꓟ ꓕꓲ ꓥ꓿ ꓪꓴ-ꓢ ꓔꓯ ꓪꓴꓸ ꓓꓵ ꓗꓪ ꓗꓶ ꓔ ꓠꓬꓲꓽ ꓘꓶꓽ ꓕꓲ ꓘꓶꓽ ꓟ ꓠꓬ ꓬꓲꓼ ꓤ ꓠꓬꓲ ꓤ ꓔꓯ ꓠꓲꓹ ꓠꓵ ꓕꓲ ꓠꓬꓲꓽ ꓘꓶꓽ ꓗꓪ ꓢꓲꓽ ꓫꓬ ꓕꓳ ꓶ ꓕꓲ ꓑꓶ ꓡꓱꓸꓼ ꓮꓽ ꓙꓵ ꓖꓴ ꓡꓯꓽ ꓓꓴ ꓟ ꓥ ꓪ꓿ ꓗꓴꓸ ꓡꓰ ꓥ ꓟ ꓑꓶꓸ ꓓꓴ ꓧꓪꓽ ꓖꓳ ꓓꓱ ꓗꓪ ꓟ ꓔꓯ ꓓꓽ ꓪꓴꓸ ꓗ ꓡ ꓕꓯ ꓪꓴ-ꓢ ꓟ ꓞꓰꓻ ꓡ ꓪ꓿ ꓣꓳ ꓠꓬ ꓫꓵꓽ ꓗꓪ ꓥ ꓟꓲ ꓪꓴ-ꓢ ꓔꓯ ꓠꓬ ꓪꓴꓸ ꓓꓵ ꓗꓪ ꓗꓷ ꓔ ꓢꓲ ꓠ ꓐꓽ ꓕꓲ ꓗꓪ ꓗꓷ ꓔ꓿ ꓟ-ꓕꓲ 6 ꓕꓱ 33 ꓝꓲꓸ ꓗꓪ ꓐꓯ ꓕꓯ ꓬꓲ ꓗꓴꓷꓼ ꓐꓰ ꓬꓲ ꓚꓵ ꓙꓰˍ ꓟ ꓔꓯ ꓧꓶꓸ ꓕꓯ ꓧꓪ ꓖꓳ ꓡꓱ ꓠꓬ ꓖꓳ ꓙꓳ ꓕꓱ ꓟꓬꓽ ꓟ ꓠꓴ ꓪꓽ ꓔꓯ ꓡꓴꓽ ꓖꓶ ꓡ ꓥꓳ ꓐꓰ ꓐꓯ ꓔ ꓡꓳ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓓꓵꓽ ꓙꓽ ꓕꓽ ꓠꓽ ꓠꓲ ꓠꓴ ꓮꓽ ꓙꓳ ꓪꓴ-ꓢ ꓗꓴꓷꓼ ꓔꓯ ꓙꓵꓻ ꓫꓬꓻ ꓟ ꓪꓴ-ꓢ ꓬꓲ ꓠꓲꓹ ꓡꓶꓽ ꓔꓯ ꓛꓳ ꓔꓬ ꓥ ꓟꓲ ꓦꓲ ꓡꓲ ꓟꓽ ꓙꓳ꓾ ꓔꓬ ꓖꓴ ꓡꓲ ꓟꓽ ꓙꓳ꓾ ꓕꓱ ꓡꓱ ꓔ ꓪ꓿ ꓮ ꓐꓶ ꓠꓴ ꓠꓲꓹ ꓡꓶꓽ ꓔꓯ ꓛꓳ ꓓ ꓖꓶ ꓙꓱꓽ ꓬꓰ ꓟ ꓙꓵꓽ ꓖꓶˍ ꓐꓯˍ ꓡꓯ ꓖꓶ ꓮ ꓡꓲ ꓔ ꓠꓲ ꓟꓽ ꓖꓶ ꓡ ꓥ꓿ ꓐꓯ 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 ꓕꓲ ꓖ ꓗꓸ ꓘꓳꓽ ꓗꓸ ꓟꓽ ꓘꓳꓽ ꓟꓽ ꓦ ꓡꓱ ꓢꓴ ꓢꓲ ꓟꓽ ꓞꓲ ꓔꓬ ꓫꓸ ꓟ ꓟꓲ ꓪꓴꓸ ꓡꓰ ꓔꓳꓹ ꓜꓳꓽ ꓫꓵꓽ ꓙꓳˍ꓿ ꓖꓳ ꓡꓱ ꓥ ꓟꓲ ꓬꓲ ꓟꓶꓽ ꓡꓳꓹ ꓬꓰ ꓕꓯ ꓮ ꓡꓲ ꓖꓶ ꓪꓴ-ꓢ ꓠꓽ ꓬꓲ ꓟꓲ ꓓꓳꓽ ꓔꓲ ꓟꓽ ꓫꓵ ꓝꓲ ꓡ ꓔꓯ ꓥꓳꓽ ꓐꓯ ꓥꓳꓽ ꓐꓯ ꓠꓬ ꓥꓪ ꓠꓴꓽ ꓥ ꓟꓲ ꓪꓽ ꓚꓲ ꓪꓽ ꓐꓽ ꓗꓪ ꓠꓬꓹ ꓕꓽ ꓮꓸ ꓫꓵ ꓡꓰ ꓟꓽ ꓙꓳ꓿ ꓖꓳ ꓡꓱ ꓥ ꓟꓲ ꓪꓴ-ꓢ ꓡꓰ ꓬꓲ ꓟꓶꓽ ꓡꓳꓹ ꓬꓰ ꓕꓽ ꓔꓬ ꓖꓴ ꓡꓰ ꓙꓳ꓿ ꓬꓲ ꓖꓳ ꓡꓱ ꓒꓬꓱꓼ ꓡ ꓝꓲˍ ꓟ ꓔꓯ ꓢꓪꓸ ꓠꓬꓲ ꓕꓽ ꓪꓴ-ꓢ ꓠꓬ ꓣꓳ ꓔꓯ ꓬꓲ ꓤ ꓬꓲ ꓠꓱ ꓔꓯ ꓠꓽ ꓮꓽ ꓔꓳ ꓔꓲ ꓟꓽ ꓡꓳ ꓦ ꓡ꓿ ꓕꓲ ꓑꓹ ꓞꓽ ꓞꓽ ꓟꓽ ꓪ ꓡ ꓖꓶ ꓠꓲ ꓮꓽ ꓙ ꓬꓲ ꓖꓳ ꓡꓱ ꓔꓲ ꓠꓲ ꓣꓳ ꓜꓶꓻ ꓗꓪ ꓠꓽ ꓠꓲ ꓟꓽ ꓟꓬ ꓬꓰ꓿ ꓢ-ꓚꓬ-ꓡꓲ-ꓬ ꓐꓰ ꓬꓲ-ꓡꓲ-ꓫꓸ ꓑꓶ ꓠꓬꓲꓽ ꓟꓳꓽ ꓔꓯ ꓠꓬ ꓫꓵꓻ ꓕꓽ ꓟꓬ ꓢꓶꓽ ꓫꓴꓹ ꓢꓴ ꓟ ꓖꓳ ꓓꓱ ꓔꓲꓹ ꓖꓶ ꓢꓴ ꓣꓳ ꓦ ꓖꓶ ꓡ ꓥ꓿ ꓤ ꓟꓽ ꓙꓳ ꓠꓱ ꓟꓽ ꓙꓳ ꓕꓲ ꓟꓳꓽ ꓡꓱꓸꓼ ꓔꓬ ꓮꓽ ꓔꓳ ꓔꓬ ꓟꓽ ꓡꓳ ꓔ꓿ ꓪꓴ-ꓢ ꓠꓬ 30 ꓘꓳ ꓡꓳ ꓕꓽ ꓢꓲ ꓬꓴ-ꓓ ꓡ ꓞꓳ ꓡꓲꓽ ꓗꓪ ꓠꓽ ꓟꓲꓽ ꓣꓵ ꓓꓻ ꓫꓵꓽ ꓥ꓿ ꓬꓰ-ꓢꓴ ꓥ ꓟꓲ 30 ꓘꓳ ꓡꓳ ꓕꓽ ꓢꓲ ꓪꓴ-ꓢ ꓶꓼ ꓓꓳ ꓫꓱꓹ ꓓꓳ ꓬꓰ꓿ 30 ꓘꓳ ꓟꓽ ꓡꓳ ꓔ ꓑꓳ ꓬꓲ ꓐꓹ ꓐ ꓟ ꓟ ꓙꓲˍ ꓟ ꓠꓯꓸꓼ ꓗꓪ ꓔꓬ ꓥ꓿ ꓬꓳ-ꓢꓷ ꓟ ꓡꓰ ꓙꓲˍ ꓟ ꓠꓯꓸꓼ ꓗꓪ ꓔꓬ꓿ ꓖꓳ ꓓꓱ ꓔꓲꓹ ꓖꓶ ꓢꓴ ꓣꓳ ꓦ ꓥ ꓟꓲ ꓡꓲ ꓥꓳ꓿ 30 ꓘꓳ ꓢ-ꓚꓬ-ꓡꓲ-ꓬ ꓞꓳ ꓟꓳꓽ ꓞꓳ ꓗ ꓗ ꓡꓰ ꓟ ꓗꓪ ꓬꓲ ꓐꓹ ꓐ ꓔꓯ ꓔꓵꓸ ꓩꓴ ꓗꓸ ꓠꓯꓸ ꓮ ꓠꓬ ꓟꓶ ꓕꓽ ꓢꓲ ꓪꓴ-ꓢ ꓟꓲꓽ ꓬꓰ ꓡꓰ ꓣꓳ ꓟꓽ ꓢꓷ꓿ ꓖꓳ ꓡꓱ ꓠꓬꓲ ꓪꓴ-ꓢ ꓠꓽ ꓬꓲ ꓤ ꓬꓲ ꓠꓱ ꓔꓯ ꓠꓽ ꓮ ꓡꓲ ꓥ ꓟꓲ ꓕꓱ ꓔꓲ ꓡꓳꓸ ꓙ ꓔꓬ ꓥ꓿ ꓕꓲ ꓑꓹ ꓠꓲꓹ ꓞ ꓠꓲꓹ ꓧꓳꓽ ꓟꓽ ꓑꓲ ꓡ ꓥ ꓟꓲ ꓠꓲꓹ ꓟ ꓫꓵˍ ꓟ ꓠꓬ ꓟꓽ ꓓꓵꓽ ꓙ ꓟꓬꓽˍ ꓟ ꓒꓬꓱꓼ ꓡꓳ꓿ ꓖꓳ ꓡꓱ ꓠꓬꓲ ꓮ ꓡꓲ ꓖꓶ ꓪꓴ-ꓢ ꓠꓲꓹ ꓡꓶꓽ ꓓꓰꓽ ꓥꓳ꓾ ꓮ ꓡꓲ ꓖꓶ ꓪꓴ-ꓢ ꓠꓲꓹ ꓡꓶꓽ ꓓꓰꓽ ꓥꓳ꓾ ꓧꓪꓽ ꓠꓲꓹ ꓡꓶꓽ ꓔꓯ ꓢꓪꓸ ꓠꓬꓲ ꓥꓳ ꓐꓯ ꓠꓬ ꓬꓲ ꓖ ꓡꓰ ꓟꓽ ꓥ꓿ ꓞꓰꓻ ꓖꓴ ꓪ꓿ ꓖꓳ ꓡꓱ ꓖꓶ ꓪꓴ-ꓢ ꓬꓲ ꓠꓲꓹ ꓡꓶꓽ ꓔꓲ ꓙꓳˍ ꓥꓳ ꓐꓯ ꓠꓲ ꓕꓱ ꓡꓱ ꓦ ꓡꓱ ꓐꓳ ꓠꓬ ꓢꓴ ꓔꓯ ꓬꓰ-ꓢꓴ ꓗꓹ ꓛꓲ ꓥ꓿ ꓕꓱ ꓟ ꓠꓲꓹ ꓟ ꓙꓬ ꓡꓰ ꓖꓴ ꓢꓲ ꓧꓪꓽ ꓠꓲꓹ ꓡꓶꓽ ꓠꓯꓸꓼ ꓗꓪ ꓙꓰ ꓗꓷ ꓟ ꓔꓯ ꓠꓬ ꓬꓰ-ꓢꓴ ꓗꓹ ꓟꓽ ꓛꓵ ꓐꓰ ꓢꓯꓼ ꓖꓶ ꓠꓲꓹ ꓫꓵˍ ꓡꓳ꓿ ꓥ ꓪ꓿ ꓖꓳ ꓟ ꓢ ꓘꓶꓽ ꓕꓲ ꓘꓶꓽ ꓥꓳ꓾ ꓡꓲ ꓘꓶꓽ ꓕꓲ ꓘꓶꓽ ꓗꓪ ꓬꓲ ꓦꓲ ꓔꓯ ꓟꓽ ꓫꓬꓻ ꓟ ꓗꓷ ꓡꓰ ꓝꓲˍ ꓕꓯ ꓬꓰ-ꓢꓴ ꓗꓹ ꓟꓽ ꓛꓵ ꓙꓳ꓿ ꓟ-ꓕꓲ 21 ꓕꓱ 22 ꓝꓲꓸ 23 ꓝꓲꓸ ꓗꓪ ꓙꓱ-ꓣꓴ-ꓢ-ꓡꓱ ꓢꓲꓽ ꓫꓬ ꓦꓲ ꓗꓪ ꓬꓰ-ꓢꓴ ꓓꓵꓽ ꓡ ꓕꓯ ꓮꓸ ꓖꓴꓽ ꓪꓴꓽ ꓢꓴ ꓑꓴ ꓑ ꓢꓴ ꓮꓸ ꓠꓬꓲꓽ ꓪꓴꓽ ꓢꓴ ꓬꓲ ꓫꓵꓽ ꓬꓲ ꓙꓵꓽ ꓮ ꓣꓳ ꓮꓸ ꓛꓵꓼ ꓪꓴꓽ ꓢꓴ ꓐꓯ ꓡꓰ ꓐꓯ ꓖꓴ ꓟꓽ ꓓ ꓔꓬ꓿ ꓕꓱ ꓟ ꓠꓬ ꓚ ꓬꓲ ꓟꓸ ꓟꓲ ꓚꓵ ꓚꓵ ꓚꓴꓸ ꓠꓬꓲ ꓕꓽ ꓠꓽ ꓠꓲ ꓒ-ꓡꓲ-ꓢꓲ ꓐꓴ ꓠꓬ ꓦꓯꓸ ꓠꓲꓹ ꓙꓵꓽ ꓠꓹ ꓟ ꓬꓰ ꓔꓬ ꓫꓵꓽ ꓥ ꓙꓳ꓿ ꓮ ꓡꓲꓳ ꓐꓯ ꓠꓬ ꓢꓴ ꓶꓼ ꓤ ꓗꓪ ꓚꓳ ꓮꓸ ꓠꓬꓲꓽ ꓔꓯꓹ ꓡ ꓟꓽ ꓘꓴ ꓢꓴ ꓪꓴ-ꓢ ꓔꓯ ꓛꓴ ꓔꓲ ꓠꓹ ꓟ ꓔꓯꓹ ꓡ ꓟꓽ ꓘꓴ ꓔ ꓪꓴꓸ ꓗꓪ ꓚꓳ ꓪꓴꓻ ꓢꓲ ꓠꓲ ꓪꓴꓸ ꓗꓪ ꓛꓴ ꓔꓲ ꓠꓹ ꓟ ꓟꓲ ꓥꓳ꓿ ꓪꓴꓸ ꓕꓯ ꓬꓲ ꓐꓵꓽ ꓬꓲ ꓗ ꓦꓯ ꓬꓲ ꓐꓵꓽ ꓜꓽ ꓠꓹ ꓟˍ ꓟꓲ ꓪꓴꓸ ꓗꓪ ꓕꓲ ꓚꓱꓹ ꓮ ꓕꓯ ꓔꓯꓹ ꓡ ꓚꓬ ꓐꓯ ꓡꓰ ꓠꓲ ꓬꓴ-ꓓꓵ ꓗꓪ ꓚꓳ ꓬꓲ ꓛꓲ ꓒꓯꓹ ꓓꓶꓽ ꓠ ꓠꓬꓲ ꓠꓽ ꓢꓲ ꓠꓲ ꓠꓴ ꓠꓬꓲꓽ ꓟ ꓬꓲ ꓟꓵ ꓟ ꓕꓱ ꓡꓰ ꓔ ꓐꓷ꓾ ꓮ ꓣꓳ ꓟ ꓕꓱ ꓡꓰ ꓔ ꓐꓷ꓾ ꓬꓲ ꓠꓽ ꓕꓱ ꓡꓰ ꓓꓴꓽ ꓐꓷ꓾ ꓕꓱ ꓥ ꓠꓴꓽ ꓠꓲ ꓢꓲ ꓚꓰꓸ ꓔ ꓟ ꓢꓲꓽ ꓫꓬ ꓟ ꓮ ꓣꓳ ꓙꓽ ꓪꓴꓸ ꓟ ꓑ ꓡꓯ ꓪꓴꓸ ꓕꓽ ꓒꓴ ꓕꓲ ꓠꓬ ꓔꓯꓹ ꓡꓯ ꓐꓯ ꓓꓴ ꓟ ꓪꓴꓸ ꓡꓰ ꓬꓰ ꓠꓽ ꓟ ꓐꓱ ꓮꓸ ꓠꓬꓲ ꓪꓴꓽ ꓢꓴ ꓓꓳꓽ ꓑꓶ ꓪꓴꓽ ꓢꓴ ꓒꓴ ꓑ ꓢꓴ ꓦꓰꓹ ꓖꓳ ꓡꓱ ꓒꓵꓽ ꓓꓳ ꓡꓳ ꓟ ꓥ ꓪ꓿ ꓖꓳ ꓕꓯ ꓬꓰ-ꓢꓴ ꓡꓰ ꓡꓳꓸ ꓠꓬꓹ ꓕꓯ ꓠꓬ ꓥꓪ ꓐꓹ ꓐ ꓦꓲ ꓠꓯꓸ ꓪꓴꓸ ꓓꓵ ꓕꓵꓼ ꓖꓴ ꓢꓲ ꓥ꓾ ꓐꓹ ꓐ ꓔꓯ ꓪꓴꓸ ꓓꓵ ꓕꓵꓼ ꓖꓴ ꓥ꓿ ꓠꓴ ꓪꓽ ꓠꓽ ꓠꓲ ꓶꓻ ꓡꓯꓼ ꓟꓴ ꓖꓴ ꓦꓲ ꓒꓴ ꓐꓵꓽ ꓧꓪꓽ ꓖꓴ ꓦꓲ ꓒꓬꓱꓼ ꓡ ꓝꓲˍ ꓐꓷ ꓐꓯ ꓢꓲ ꓬꓰ-ꓢꓴ ꓠꓬ ꓒꓲꓹ ꓚ ꓡꓰ ꓫꓬꓹ ꓢꓲ ꓠꓲ ꓮꓸ ꓠꓬꓲˍ ꓐꓰ ꓓꓳꓽ ꓑꓶˍ ꓐꓰ ꓒꓴ ꓑ ꓢꓴ ꓢ ꓡ ꓮꓽ ꓙꓵ ꓥ ꓦ ꓗꓷ ꓓꓴ ꓟ ꓥ ꓪ꓿ ꓖꓳ ꓟ ꓡꓰ ꓐꓰ ꓕꓲ ꓘꓳ ꓡꓱ ꓕꓳ ꓕꓳ ꓶ 3 ꓕꓱ 16 ꓝꓲꓸ 17 ꓝꓲꓸ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯ ꓐꓬ ꓡꓰ ꓝꓸ ꓥꓳ꓿ ꓦꓲ ꓕꓱ ꓟ ꓠꓬ ꓠꓴ ꓪꓽ ꓖꓳ ꓓꓱ ꓥꓳ꓿ ꓠꓬꓲꓸ ꓟꓲ ꓣꓳ ꓪꓴ-ꓢ ꓬꓲ ꓢꓲꓽ ꓫꓬ ꓟ ꓦ ꓠꓴ ꓐꓰ ꓥꓪ ꓠꓯꓸꓼ ꓗꓪ ꓔꓬ ꓡꓳ꓿ ꓳꓸ ꓟ ꓠꓬ ꓣꓳ ꓖꓳ ꓓꓱ ꓠꓬ ꓪꓴ-ꓢ ꓦꓲ ꓥ ꓪ꓿ ꓪꓴ-ꓢ ꓦꓲ ꓥ ꓕꓯ ꓮꓽ ꓠꓱ ꓗꓪ ꓟ ꓡ ꓞꓳ ꓐꓴ ꓔꓯ ꓥ ꓟꓲ ꓢꓲꓽ ꓫꓬ ꓦꓲ ꓗꓪ ꓧꓪꓽ ꓠꓲꓹ ꓡꓶꓽ ꓟ ꓠꓲ ꓧꓪꓸ ꓡꓰ ꓢꓲ ꓠꓲ ꓪꓴ-ꓢ ꓔꓯ ꓪꓴꓸ ꓓꓵ ꓕꓵꓼˍ ꓟ ꓢꓯꓼ ꓐꓽ ꓡꓰ ꓙꓳ꓿ ꓧꓪꓽ ꓖꓳ ꓓꓱ ꓠꓲꓹ ꓘꓪ ꓫꓵꓻ ꓓꓴ ꓧꓪꓽ ꓖꓳ ꓓꓱ ꓟ ꓠꓲ ꓠꓬꓲˍ ꓟꓶ ꓡꓰ ꓢꓲ ꓠꓲ ꓪꓴ-ꓢ ꓔꓯ ꓦ ꓐꓲ ꓔꓱꓹˍ ꓟ ꓡꓰ ꓣꓱꓽ ꓙˍ ꓟ ꓠꓲꓸ ꓡꓰ ꓪ꓿ ꓪꓴꓸ ꓗꓽ ꓟ ꓑꓶꓸ ꓓꓴ ꓬꓰ-ꓢꓴ ꓠꓬ ꓒꓲꓹ ꓚ ꓓꓶꓽ ꓢꓲ ꓠꓲ ꓮꓸ ꓠꓬꓲˍ ꓐꓰ ꓙꓱꓽ ꓤ ꓥ ꓤ ꓔꓯ ꓖꓼ ꓩꓴ ꓗꓷˍ ꓟ ꓡꓰ ꓐꓰ ꓠꓬꓲꓸ ꓟꓲ ꓣꓳ ꓧꓪꓽ ꓖꓳ ꓓꓱ ꓗꓪ ꓥ ꓟꓲ ꓧꓪꓽ ꓖꓳ ꓓꓱ ꓢꓯꓸ ꓔꓯ ꓕꓯ ꓧꓪꓽ ꓖꓳ ꓓꓱ ꓟꓬꓱꓽ ꓟ ꓔꓯ ꓠ ꓐꓽ ꓕꓲ ꓕꓽ ꓗꓷ ꓔ꓿ ꓧꓪꓽ ꓖꓳ ꓓꓱ ꓗꓪ ꓣꓱꓽ ꓛꓬ ꓡꓳ ꓫꓵꓽ ꓠꓬ ꓠ ꓐꓽ ꓠꓬꓲꓽ ꓚꓵ ꓗꓷ ꓔ ꓢꓲ ꓪꓴ-ꓢ ꓔꓯ ꓠꓬ ꓮ ꓡꓲ ꓥ ꓟꓲ ꓥꓪ ꓪꓴꓸ ꓓꓵ ꓔꓲ ꓥ꓾ ꓥꓪ ꓪ ꓔꓲ ꓥ꓾ ꓥꓪ ꓚꓱꓹ ꓢꓲ ꓒꓽ ꓥ ꓐꓯˍ ꓟ ꓪꓴ-ꓢ ꓔꓯ ꓓꓰꓽ ꓠ ꓐꓽ ꓕꓲ ꓪꓴꓸ ꓓꓵ ꓗꓷ ꓔ ꓓꓴ ꓬꓰ ꓡꓯ ꓐꓯˍ ꓟ ꓬꓲ ꓟꓸ ꓟꓲꓽ ꓥ꓿ ꓖꓳ ꓡꓱ ꓬꓰˍ ꓥꓳ ꓐꓯ ꓠꓬ ꓬꓰ-ꓢꓴ ꓗꓹ ꓛꓲ ꓥ꓿ ꓧꓪꓽ ꓠꓲꓹ ꓡꓶꓽ ꓟ ꓠꓲ ꓛꓴꓽ ꓠꓲ ꓛꓴꓽ ꓠꓯꓸꓼ ꓗꓪ ꓞꓰꓻ ꓡꓰˍ ꓟ ꓜꓻ ꓫꓵꓸ ꓠꓬ ꓛꓴꓽˍ ꓟꓲ ꓪꓴꓽ ꓡ ꓜꓻˍ ꓟꓲ ꓪꓴꓽ ꓡ ꓩꓵꓻ ꓡꓰˍ ꓟ ꓡꓰ ꓐꓰ ꓧꓪꓽ ꓠꓲꓹ ꓡꓶꓽ ꓟ ꓠꓬ ꓮ ꓜ ꓜ ꓔꓲ ꓡꓲ ꓪꓴꓽ ꓡ ꓕꓯ ꓧꓪꓽ ꓠꓲꓹ ꓡꓶꓽ ꓠꓲ ꓧꓪꓸ ꓡꓰˍ ꓥꓳ꓿ ꓖꓳ ꓡꓱ ꓟꓽ ꓗꓷ ꓡꓰ ꓠꓹ ꓟ ꓕꓱ ꓡꓱ ꓐꓰ ꓧꓪꓽ ꓖꓳ ꓓꓱ ꓠꓲꓹ ꓘꓪ ꓫꓵꓻ ꓓꓴ ꓧꓪꓽ ꓖꓳ ꓓꓱ ꓶꓻ ꓡꓯꓼ ꓚꓱꓹ ꓟ ꓠꓲ ꓑꓲꓸ ꓡꓰ ꓕꓽ ꓠꓬ ꓬꓰ-ꓢꓴ ꓠꓬ ꓗꓹ ꓟꓽ ꓛꓵꓽ ꓢꓲ ꓒꓲꓹ ꓚ ꓡꓰ ꓓꓶꓽ ꓠ ꓗꓹ ꓡꓰˍ ꓐꓷ ꓐꓰ ꓢꓷꓸ ꓪ ꓓꓻˍ ꓡꓳ꓿ ꓖꓳ ꓡꓱ ꓠꓬꓲ ꓣꓳ ꓠꓬ ꓦ ꓠꓲꓹ ꓡꓶꓽ ꓡꓰ ꓧꓪꓸ ꓡꓰ ꓝꓲ ꓡꓯ ꓐꓰ ꓢꓯꓼ ꓖꓶˍ ꓥ꓿ ꓥꓪ ꓘꓶꓻ ꓕꓲ ꓘꓶ ꓬꓲ ꓢꓶꓽ ꓟꓽ ꓓꓱꓼˍ ꓟ ꓢꓲꓹ ꓜꓲ ꓔꓯ ꓬꓰ-ꓢꓴ ꓗꓹ ꓟꓽ ꓛꓵꓽ꓿ ꓟ-ꓕꓲ 21 ꓕꓱ 19 ꓝꓲꓸ ꓗꓪ ꓬꓰ-ꓢꓴ ꓠꓬ ꓙꓱ-ꓣꓴ-ꓢ-ꓡꓱ ꓗꓪ ꓙꓰ ꓙꓰ ꓡꓽ ꓡ ꓬꓰ ꓔꓬ ꓢꓲ ꓐꓱ-ꓕ-ꓠꓲ ꓗꓪ ꓐꓰ ꓙꓰ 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 ꓡꓽ ꓡ ꓬꓰ ꓟꓴꓽ ꓡꓳ ꓟꓸ ꓟꓲ ꓚ ꓢꓳ-ꓡꓳ ꓟꓲ ꓡꓽ ꓦꓲ ꓘꓶꓽ ꓗꓪ ꓟꓸ ꓟꓲ ꓚ ꓦꓯꓹ ꓟꓶ ꓘꓶꓽ ꓡꓽ ꓬꓰ ꓕꓱ ꓡꓱ ꓔ ꓟ ꓗꓪ ꓙ ꓖꓴ ꓬꓲ ꓘꓶꓽ ꓗꓪ ꓘꓶꓽ ꓢꓶꓽ ꓜꓲ ꓠꓲꓹ ꓛꓵꓽ ꓕꓲ ꓜꓲ ꓟꓳꓻ ꓥ ꓙꓳ꓿ ꓕꓲ ꓛꓵꓽ ꓕꓲ ꓜꓲ ꓟꓳꓻ ꓕꓯ ꓬꓲ ꓢꓶꓽ ꓓꓱꓼ ꓟꓽ ꓓꓱꓼ ꓡꓳꓸ ꓠꓬꓲ ꓙꓰ ꓠꓬ ꓬꓲ ꓢꓶꓽ ꓕꓲ ꓢꓶꓽ ꓡꓰ ꓟꓽ ꓙꓳ꓿ ꓖꓳ ꓡꓱ ꓠꓬꓲ ꓬꓰ-ꓢꓴ ꓡꓰ ꓐꓯ ꓠꓬ ꓕꓱ ꓡꓱ ꓖꓳ ꓑꓳꓸ ꓠꓴ ꓕꓲ ꓞꓲꓼ ꓡꓱꓸꓼ ꓢꓶꓹ ꓢꓶꓽ ꓕꓽ ꓓꓱꓼ ꓐꓰ ꓐꓯ ꓗꓷ ꓕꓽ ꓫꓸ ꓠꓯꓼ ꓔꓲ ꓬꓲ ꓙꓴꓹ ꓧꓹ ꓡ ꓙꓴꓻ ꓬꓲ ꓖꓴ ꓥ ꓙꓳ꓿ ꓬꓲ ꓢꓶꓽ ꓟꓽ ꓓꓱꓼ ꓪꓴꓸ ꓢꓲ ꓟꓸ ꓒ ꓒꓴ ꓔꓯ ꓠ ꓠꓬꓲ ꓕꓽ ꓕꓱ ꓟ ꓠꓽ ꓠꓲ ꓖꓯ ꓖꓬ ꓗꓴꓸ ꓗꓪ ꓕꓳ ꓶ ꓐꓳ ꓢꓴ ꓠꓲ ꓘꓶꓽ ꓢꓶꓽ ꓓꓱꓼ ꓝꓲꓸ ꓟꓽ ꓥ ꓠꓲ ꓬꓲ ꓟꓽ ꓓꓱꓼ ꓐꓯˍ ꓡꓯ꓿ ꓖꓳ ꓖꓶ ꓠꓴ ꓟ ꓬꓰ-ꓢꓴ ꓠꓲ ꓬꓲ ꓓꓱꓼ ꓝꓲꓸ ꓟꓽ ꓥ ꓖꓶ ꓬꓲ ꓢꓶꓽ ꓧꓪꓸ ꓠꓴ ꓟ ꓠꓲ ꓕꓱ ꓟ ꓠꓲ ꓬꓲ ꓖ ꓮ ꓔꓯ ꓟꓽ ꓥ ꓐ꓿ ꓕꓱ ꓡꓱ ꓐꓯ ꓖꓶ ꓕꓽ ꓘꓶꓽ ꓢꓶꓽ ꓜꓲ ꓠꓽ ꓬꓲ ꓓꓱꓼ ꓝꓲꓸ ꓟꓽ ꓥ ꓖꓶ ꓠꓲ ꓪꓴꓸ ꓡꓲ ꓔꓲ ꓕꓲ ꓖ ꓕꓲ ꓢꓶꓽ ꓬꓲ ꓐꓯ ꓠꓽ ꓪꓴꓸ ꓡꓲ ꓓꓱꓼ ꓚꓰꓼ ꓣꓳ꓿ ꓪꓴꓸ ꓢꓴ ꓬꓲ ꓐꓯ ꓤ ꓔꓯ ꓖꓳ ꓣꓳ ꓫꓬ ꓣꓳ ꓪꓴꓸ ꓡꓲ ꓐꓯ ꓥ꓿ ꓖꓳ ꓡꓱ ꓠꓬꓲ ꓬꓲ ꓢꓶꓽ ꓟꓽ ꓓꓱꓼ ꓟ ꓢꓲ ꓜꓲ ꓔꓯ ꓠꓬ ꓬꓰ-ꓢꓴ ꓗꓹ ꓟꓽ ꓛꓵꓽ ꓢꓲ ꓠꓴ ꓫꓵꓻ ꓟ ꓧꓪꓸ ꓟꓽ ꓓ ꓐꓰ ꓐꓯ ꓩꓴ ꓓꓴ ꓟ ꓥ ꓪ꓿ ꓬꓳ-ꓦ 15 ꓕꓱ 2 ꓝꓲꓸ ꓗꓪ ꓥ ꓟꓲ ꓡꓳꓸ ꓠꓬ ꓕꓯ ꓥꓪ ꓠꓽ ꓛꓱꓼ ꓡꓱꓼ ꓬꓲ ꓚꓰ ꓥ ꓡꓳ꓿ ꓠꓴ ꓪꓽ ꓠꓽ ꓡꓯꓼ ꓗꓸ ꓥ ꓡꓳ꓿ ꓥꓪ ꓔꓯ ꓠꓳꓽ ꓞꓹ ꓢꓲ ꓬꓲ ꓢꓶꓽ ꓟꓽ ꓓꓱꓼ ꓟ ꓡꓯꓼ ꓗꓸ ꓔꓯ ꓠꓬ ꓛꓳꓽ ꓩꓴ ꓗꓷ ꓓꓴ ꓥ꓾ ꓑꓹ ꓩꓴ ꓗꓷ ꓓꓴ ꓥ꓾ ꓓꓶ ꓩꓴ ꓗꓷ ꓓꓴ ꓥ ꓐꓰ ꓐꓯ ꓡꓳ꓿ ꓳꓸ ꓟ ꓠꓬ ꓐꓯ ꓠꓲꓹ ꓫꓵˍ ꓟ ꓠꓬ ꓦ ꓗꓪ ꓪꓴꓽ ꓡ ꓟꓽ ꓗꓴꓸˍ ꓟ ꓡꓽ ꓞꓳ ꓔꓯ ꓠꓬ ꓬꓰ-ꓢꓴ ꓗꓹ ꓟꓽ ꓛꓵꓽˍ ꓙꓳ꓿ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓳˍ ꓟ ꓠꓴꓽ ꓠꓲꓹ ꓐꓰ ꓚꓲ ꓛꓬ ꓗꓳ ꓓꓱꓽ ꓔꓯ ꓙꓵꓽ ꓐ ꓡ ꓟ ꓥ ꓡꓳ ꓐꓰ ꓖ-ꓡ-ꓕꓲ-ꓬ ꓕꓳ 5 ꓕꓱ 22꓾ 23 ꓝꓲꓸ ꓗꓪ ꓐꓳ ꓔ ꓟ ꓡꓰ ꓐꓰ ꓣꓳ ꓥ ꓟꓲ ꓪꓴ-ꓢ ꓔꓯ ꓠꓲꓹ ꓠꓵˍ ꓟ ꓗꓪ ꓬꓲꓼ ꓤ ꓙꓲ ꓤ ꓔꓯ ꓠꓲꓹ ꓠꓵˍ ꓟ ꓗꓪ ꓕꓲ ꓣꓳ ꓛꓳꓽ ꓕꓲ ꓣꓳ ꓙꓲˍ ꓟ ꓡꓰ ꓠꓵꓻ ꓠꓲꓹ ꓡꓰ ꓖꓼ ꓖꓶ ꓡꓯꓽ ꓘꓳˍ ꓟ ꓗꓪ ꓕꓱ ꓡꓱ ꓐꓰ ꓕꓲ ꓠꓬꓲ ꓗꓸ ꓠꓯꓸ ꓕꓲ ꓠꓬꓲ ꓪꓴꓽ ꓡ ꓕꓯ ꓦ ꓗꓪ ꓬꓲ ꓢꓶꓽ ꓓꓱꓼˍ ꓟ ꓥꓳ꓿ ꓮꓽ ꓠꓲꓹ ꓕꓲ ꓙꓶꓻ ꓟ ꓞꓲ ꓠꓲꓹ ꓕꓲ ꓙꓶꓻ ꓟ ꓗ ꓑꓳꓸ ꓓꓯ ꓡ ꓟꓽ ꓗꓴꓸ ꓕꓽ ꓬꓰ-ꓢꓴ ꓗꓹ ꓟꓽ ꓛꓵꓽ ꓡ꓿ ꓪꓴꓸ ꓕꓯ ꓢꓱꓽ ꓩꓴ ꓡ ꓓꓴ ꓥꓳ꓾ ꓓꓶ ꓩꓴ ꓡ ꓓꓴ ꓥꓳ ꓐꓰ ꓥꓪꓽ ꓘꓶꓽ ꓕꓱ ꓗꓪ ꓥ꓿ ꓬꓰ-ꓢꓴ ꓠꓲꓹ ꓟ ꓗꓹ ꓟꓽ ꓛꓵꓽˍ ꓟ ꓠꓲꓹ ꓟ ꓠꓬꓲꓽ ꓔꓱꓹ ꓣꓱꓽ ꓢꓴ ꓔꓯ ꓗꓹ ꓟꓽ ꓛꓵꓽˍ꓿ ꓟ-ꓕꓲ 23 ꓕꓱ 1 ꓝꓲꓸ ꓗꓪ ꓐꓰ 39 ꓝꓲꓸ ꓕꓲ ꓕꓱ ꓡꓱꓸꓼ ꓗꓪ ꓦꓲ ꓧꓪꓹ ꓠꓲꓹ ꓟ ꓠꓬꓲꓽ ꓔꓱꓹ ꓣꓱꓽ ꓢꓴ ꓒ-ꓡꓲ-ꓢꓷ ꓐꓰ ꓙꓵꓽ ꓗ ꓒ ꓐꓴ ꓠꓴ ꓪꓽ ꓠꓽ ꓫꓸ ꓙꓵˍ ꓥꓳ꓿ ꓦꓲ ꓧꓪꓹ ꓐꓯˍ ꓬꓰ ꓕꓲ ꓧꓪꓹ ꓐꓯ ꓖꓶ ꓓꓻ ꓡꓰ꓾ ꓢ ꓧꓪꓹ ꓐꓯ ꓖꓶ ꓓꓻ ꓡꓰ꓾ ꓦꓲ ꓧꓪꓹ ꓕꓲ ꓒꓵꓽ ꓔꓯ ꓐꓯ ꓛꓲ ꓗꓷ꓿ ꓖꓳ ꓡꓱ ꓠꓬꓲ ꓠꓲꓹ ꓟ ꓠꓬꓲꓽ ꓔꓱꓹ ꓐꓯˍ ꓟ ꓠꓬ ꓕꓯꓽ ꓢꓲ ꓗꓪ ꓠꓬꓲ ꓒꓬꓱꓽ ꓕꓲ ꓫꓵꓽ꓾ ꓟꓷꓽ ꓠꓷꓹ ꓫꓸ ꓕꓱˍ ꓕꓲ ꓫꓵꓽ꓾ ꓠꓲꓹ ꓟ ꓗꓪ ꓚꓴꓽ ꓬꓲꓹ ꓓꓶꓽˍ ꓕꓲ ꓫꓵꓽ ꓐꓯ ꓠꓲꓹ ꓫꓸ ꓟ ꓠꓬ ꓞꓳ ꓗꓶꓸ꓾ ꓞꓳ ꓗꓶꓸ ꓔꓯ ꓐꓯ ꓕꓲ ꓥꓳ꓿ ꓞꓳ ꓗꓶꓸ ꓔꓯ ꓬꓰ-ꓢꓴ ꓗꓹ ꓟꓽ ꓛꓵ꓿ ꓮ-ꓠ-ꓠꓲ-ꓬ ꓐꓰ ꓢ-ꓒꓲ-ꓡ ꓟꓸ ꓟꓲ ꓗꓪ ꓥ ꓟꓲ ꓕꓯꓽ ꓢꓲ ꓗꓪ ꓠꓬ ꓬꓲ ꓒꓵꓽ ꓮꓽ ꓙꓵ ꓡꓱꓸꓼ ꓠꓬ ꓕꓲ ꓡꓯꓸ ꓡꓰ ꓥꓳ ꓐꓰ ꓒꓲ-ꓕꓱ ꓟꓲꓽ ꓙꓬ ꓗꓪ ꓐꓯ ꓗꓷꓳ꓿ ꓖꓳ ꓡꓱ ꓥ ꓟꓲ ꓦꓲ ꓘꓴꓻ ꓕꓲ ꓐꓶꓽ ꓛꓬ ꓢꓲ ꓳꓸ ꓟ ꓠꓬ ꓠꓲꓹ ꓟ ꓠꓬꓲꓽ ꓔꓱꓹ ꓐꓯˍ ꓟ ꓠꓬ ꓟꓷꓽ ꓠꓷꓹ ꓐꓯ ꓪ ꓡꓰ ꓕꓲ ꓗꓪ ꓠꓲꓹ ꓟ ꓗꓪ ꓟꓽ ꓙꓳˍ ꓟ ꓠꓲꓹ ꓟ ꓕꓲ ꓟꓽ ꓙꓳˍ ꓟꓷꓽ ꓠꓷꓹ ꓕꓲ ꓔꓱꓹ ꓐꓯ ꓕꓯ ꓠꓬꓲꓽ ꓔꓱꓹ ꓗ ꓡꓯ ꓞꓳ ꓗꓶꓸ ꓕꓱ ꓡꓱ ꓫꓵꓽ ꓔꓯ ꓬꓰ-ꓢꓴ ꓗꓹ ꓟꓽ ꓛꓵ꓿ ꓖꓳ ꓠꓬꓲ ꓦꓲ ꓧꓪꓹ ꓟ-ꓕꓲ 23 ꓕꓱ ꓠꓯꓸꓼ ꓗꓪ ꓦꓲ ꓧꓪꓹ ꓒ-ꓡꓲ-ꓢꓷ ꓐꓰ ꓙꓵꓽ ꓗ ꓒ ꓐꓴ ꓠꓴ ꓪꓽ ꓠꓽ ꓫꓸ ꓙꓵˍ ꓥꓳ ꓐꓰ ꓐꓯ ꓗꓷ ꓟ ꓬꓳ-ꓦ 8 ꓕꓱ 44 ꓝꓲꓸ ꓗꓪ ꓠꓬ ꓗꓶꓸ ꓢꓴ ꓬꓲ ꓐꓹ ꓐ ꓠꓬ ꓠꓲꓽ ꓪ ꓔꓲ ꓥ ꓡꓳ꓿ ꓠꓴ ꓪꓽ ꓠꓽ ꓠꓲꓽ ꓪ ꓔꓲ ꓤ ꓠꓱ ꓥꓳ ꓐꓰ ꓐꓯ ꓗꓷ ꓡꓳ꓿ ꓠꓲꓹ ꓟ ꓠꓬꓲꓽ ꓔꓱꓹ ꓣꓱꓽˍ ꓟ ꓐꓰ ꓞꓳ ꓗꓶꓸ ꓠꓬ ꓪꓴ-ꓢ ꓤ ꓠꓱ ꓒꓬꓱꓼ ꓡ ꓟꓽ ꓓ ꓙꓳ꓿ ꓮ ꓡꓲ ꓥ ꓟꓲ ꓠꓲꓽ ꓤ ꓠꓱ ꓠꓲꓽˍ ꓐꓰ ꓪꓽ ꓡꓰˍ ꓥꓳ ꓐꓯˍ ꓟ ꓬꓲ ꓟꓸ ꓟꓲ ꓥ ꓪ꓿ ꓬꓰ-ꓢꓴ ꓠꓲꓹ ꓟ ꓗꓹ ꓟꓽ ꓛꓵꓽˍ ꓟ ꓫꓵꓽ ꓘꓶꓻ ꓕꓲ ꓘꓶꓽ ꓗꓪ ꓫꓸ ꓟꓴ ꓐꓯ ꓟꓽ ꓗꓴꓸˍ ꓟ ꓔꓯ ꓬꓰ-ꓢꓴ ꓗꓹ ꓟꓽ ꓛꓵꓽˍ꓿ ꓡꓴꓽ ꓘꓹ 17 ꓕꓱ 17 ꓝꓲꓹ ꓗꓪ ꓡꓳꓸ ꓠꓬ ꓕꓯ ꓔ ꓟꓽ ꓩꓴ ꓓꓰꓽ ꓢꓴ 10 ꓣꓳ ꓟ ꓔꓯ ꓠꓴ ꓪꓽ ꓖꓳ ꓓꓱ ꓠꓬ ꓔꓲ ꓒ ꓐꓴ ꓔꓯ ꓟꓳꓸ ꓖꓶ ꓬꓰ ꓐꓰ ꓐꓯ ꓗꓷ ꓕꓯ ꓖꓳ ꓡꓱ ꓖꓰ ꓠꓲ ꓖꓳ ꓡꓱ ꓓꓻ ꓡꓰ꓾ ꓖꓳ ꓡꓱ ꓫꓱꓽ ꓠꓲ ꓖꓳ ꓡꓱ ꓓꓻ ꓡꓰ ꓕꓽ ꓐꓶꓽ ꓞꓳ ꓢ-ꓟ-ꓡꓲ ꓡ ꓞꓳ ꓕꓱ ꓟ ꓡꓽ ꓡ ꓢꓲ ꓠꓲ ꓫꓸ ꓟꓴ ꓟꓽ ꓕꓱ ꓡꓱ ꓐꓯ ꓡ ꓕꓽ ꓬꓰ-ꓢꓴ ꓠꓲꓹ ꓟ ꓗꓪ ꓗꓹ ꓟꓽ ꓛꓵꓽˍ ꓟ ꓕꓲ ꓫꓵꓽ ꓙꓳˍ꓿ ꓓꓻ ꓡꓰ ꓢꓴ ꓠꓬ 10 ꓣꓳ ꓟꓽ ꓥ ꓡ꓾ ꓗꓴꓸ ꓣꓳ ꓟꓽ ꓡꓰ ꓮ ꓡꓲ ꓗꓪ ꓙꓰ ꓪ ꓓꓰ ꓐꓯꓳ꓿ ꓚꓽ ꓚꓽ ꓐꓯ ꓐꓰ ꓬꓲ ꓠꓲ ꓢꓲ ꓙꓰ ꓐꓱ ꓡꓯꓽ ꓙꓳ꓿ ꓔꓲ ꓒ ꓐꓴ ꓔꓯ ꓠꓴ ꓪꓽ ꓖꓳ ꓓꓱ ꓟꓳꓸ ꓖꓰ ꓐꓯ ꓕꓽ ꓟꓳꓸ ꓖꓰ ꓗꓴ ꓠꓯ ꓪꓴꓸ ꓡꓰ ꓥ ꓟꓲ ꓕ ꓑꓳꓸ ꓕꓲ ꓣꓳ ꓚꓱꓹ ꓡ ꓢ-ꓟ-ꓡꓲ ꓡ ꓞꓳ ꓡꓽ ꓡ ꓕꓽ ꓠꓲ ꓖꓳ ꓗꓴꓸ ꓣꓳ ꓟ ꓖꓶ ꓡꓽ ꓡ ꓠ ꓔ ꓡꓰ ꓫꓸ ꓟꓴ ꓠꓲꓹ ꓖꓶ ꓟꓽ ꓙꓳ ꓫꓵꓽ ꓟ ꓬꓲ ꓖ ꓡꓰ ꓟꓽ ꓥ ꓐꓯˍ ꓟ ꓫꓸ ꓟꓴ ꓐꓯ ꓟꓽ ꓗꓴꓸˍ ꓟ ꓔꓯ ꓬꓰ-ꓢꓴ ꓮ ꓔꓲꓸˍ ꓟꓲ ꓗꓹ ꓟꓽ ꓛꓵꓽˍ ꓐ꓿ ꓖꓳ ꓡꓱ ꓥ ꓟ ꓑꓶꓸ ꓓꓴ ꓟꓴꓽ ꓖꓪ ꓕꓳ ꓶ 1 ꓦ ꓕꓱ 4 ꓝꓲꓸ ꓗꓪ ꓡꓳꓸ ꓠꓬ ꓕꓯ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ꓿ ꓮ ꓡꓲ ꓠꓬꓲ ꓪꓴ-ꓢ ꓔꓯ ꓫꓸ ꓟꓴ ꓐꓯˍ ꓟ ꓠꓬ ꓬꓲ ꓔꓯ ꓫꓱꓸ ꓖꓶˍ ꓟ꓾ ꓬꓲ ꓔꓯ ꓪꓴꓸ ꓓꓵ ꓕꓵꓼˍ ꓟ꓾ ꓬꓲ ꓔꓯ ꓓꓳꓹ ꓟꓴˍ ꓟ ꓕꓱ ꓡꓱ ꓫꓵꓽ ꓔꓯ ꓠꓬ ꓫꓸ ꓟꓴ ꓐꓯˍ ꓟ ꓥ ꓪ꓿ ꓣꓳ ꓡꓰ ꓠꓬꓲ ꓣꓳ ꓠꓽ ꓮꓸ ꓫꓵ ꓗꓪ ꓥ ꓟꓲ ꓢꓯꓸ ꓔꓬ ꓙꓳ ꓔꓬ ꓔ ꓑꓳꓸ ꓦ ꓔꓬ ꓟ ꓟꓲꓽ ꓦꓲ ꓢꓯꓼ ꓥ ꓟꓲ ꓬꓲ ꓒꓵꓽ ꓟꓽ ꓐꓯ ꓐꓯ ꓪꓴ-ꓢ ꓡꓰ ꓦ ꓔꓬ ꓝꓲ ꓡ ꓠꓬꓲ ꓫꓸ ꓟꓴ ꓫꓸ ꓟꓴ ꓫꓸ ꓟꓴ ꓕꓲ ꓠꓬꓲ ꓕꓲ ꓠꓬꓲ ꓫꓸ ꓟꓴ ꓫꓸ ꓟꓴ ꓟꓷꓽ ꓠꓷꓹ ꓗꓪ ꓕꓱ ꓡꓱ ꓔꓳꓹ ꓛꓲ ꓓꓳꓻ ꓠ ꓔꓳꓸ ꓫꓵꓽ ꓥ ꓐꓷˍ꓿ ꓮ ꓡꓲꓳ ꓐꓯ ꓠꓬ 2 ꓘꓳ ꓡꓱ ꓕꓳ ꓕꓳ ꓶ 9 ꓕꓱ 15 ꓝꓲ ꓗꓪ ꓡꓳꓸ ꓠꓬ ꓕꓯ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓐꓯˍ꓿ ꓢꓯꓸ ꓔꓬ ꓦ ꓔꓬ ꓣꓱꓽ ꓬꓯꓼˍ ꓟ ꓥ ꓕ ꓑꓳꓸ ꓶꓼ ꓤ ꓫꓱꓹ ꓤ ꓮꓽ ꓙꓵ ꓠꓬ ꓪꓴ-ꓢ ꓗꓪ ꓐꓰ ꓟꓶˍ ꓟ ꓣꓱꓽ ꓠꓸ ꓟ ꓮꓽ ꓙꓵ ꓪꓴ-ꓢ ꓗꓪ ꓐꓰ ꓥ ꓠꓬꓲ ꓮ ꓕꓯˍ ꓟꓲ ꓪꓴ-ꓢ ꓠꓴ ꓔꓯ ꓫꓸ ꓟꓴ꓿ ꓠꓴ ꓔꓯ ꓥꓪ ꓠꓴꓽ ꓔꓯ ꓕꓱ ꓗꓪ ꓕꓲ ꓔꓬ ꓪ ꓠꓲ ꓪꓴ-ꓢ ꓠꓴ ꓔꓯ ꓫꓸ ꓟꓴ ꓐꓰ ꓮ ꓕꓯˍ ꓟꓲ ꓐꓯ ꓙꓲꓽ ꓙꓳˍ ꓐꓷ꓿ ꓫꓸ ꓟꓴ ꓐꓯ ꓟꓽ ꓗꓴꓸ ꓕꓯ ꓬꓰ-ꓢꓴ ꓠꓲꓹ ꓟ ꓗꓹ ꓟ ꓛꓵꓽ ꓦꓲ ꓘꓶꓻ ꓕꓲ ꓘꓶꓽ ꓗꓪ ꓬꓳ-ꓦ 8 ꓕꓱ 7 ꓝꓲ ꓗꓪ ꓢꓴ ꓔꓯ ꓓꓰꓺ ꓖꓴ ꓧꓪ ꓢꓴ ꓔꓯ ꓬꓰ-ꓢꓴ ꓗꓹ ꓟꓽ ꓛꓵꓽ ꓐꓷ꓿ ꓤ ꓟꓶ ꓤ ꓕꓲ ꓣꓳ ꓔꓯ ꓟꓳꓻ ꓡꓰ ꓢꓲ ꓖꓳ ꓪꓴꓽ ꓟ ꓬꓰ ꓔꓬ ꓟ ꓤ ꓟꓶ ꓤ ꓕꓲ ꓣꓳ ꓔꓯ ꓟꓳꓻ ꓡꓰ ꓢꓲ ꓒ-ꓡꓲ-ꓢꓲ ꓐꓴˍ ꓐꓰ ꓙꓵꓽ ꓗ ꓟꓸ ꓒ ꓐꓴ ꓠꓬ ꓬꓲ ꓜꓴꓻ ꓟꓯꓼ ꓧꓳꓽ ꓢꓲ ꓠꓲ ꓠꓬꓲ ꓟꓲ ꓤ ꓟꓶ ꓤ ꓕꓱ ꓟ ꓔꓯ ꓠꓴ ꓮ ꓡꓲ ꓬꓰˍ ꓐꓯ ꓖꓯ ꓥꓪ ꓠꓴꓽ ꓟꓳ-ꓫꓲ ꓠꓲ ꓐꓯ ꓠꓬ ꓥꓪ ꓠꓴꓽ ꓔꓯ ꓠꓽ ꓟꓳ-ꓫꓲ ꓙꓵꓽ ꓗ ꓗꓪ ꓠꓽ ꓕꓱ ꓡꓱ ꓔꓳꓸ ꓫꓵꓽ ꓔꓯ ꓡꓳ ꓓꓰ ꓡꓳ ꓢꓰꓽ ꓐꓯ ꓥ꓿ ꓠꓴ ꓮ ꓡꓲ ꓬꓰˍ ꓐꓯ ꓐꓯ ꓓꓳꓽˍ ꓪ꓿ ꓬꓰ-ꓢꓴ ꓖ ꓡꓲ ꓐꓯ ꓡꓲ ꓐꓯ ꓟꓽ ꓠ ꓙꓵꓽ ꓗ ꓗꓪ ꓐꓰ ꓖꓳ ꓡꓱ ꓙꓳˍ ꓪ꓿ ꓬꓲ ꓡꓯꓼ ꓥꓲ ꓟ ꓠꓬꓲ ꓣꓳ ꓟꓲ ꓠꓯ ꓗꓪ ꓓꓰꓽ ꓐꓳ ꓠꓬ ꓡꓲ ꓞ ꓒꓯꓹ ꓠꓴ ꓮ ꓡꓲ ꓐꓯ ꓐꓯ ꓥ ꓠꓴꓽ ꓟꓳ-ꓫꓲ ꓠꓯ ꓕꓱ ꓫꓵꓽ ꓔꓯ ꓡꓳ ꓢꓰꓽ ꓐꓯ ꓥ ꓐꓯ ꓪ꓿ ꓮ ꓕꓯ ꓬꓰ-ꓢꓴ ꓠꓲ ꓐꓯ ꓖꓶˍ ꓟ ꓠꓬ ꓥ ꓪ ꓠꓴ ꓪꓽ ꓙꓵꓽ ꓗ ꓗꓪ ꓕꓲ ꓘꓶꓽ ꓡꓰ ꓟꓽ ꓥꓳꓽ ꓡꓰ ꓫꓵꓽ ꓪꓴꓸ ꓕꓲ ꓣꓳ ꓟ ꓠꓲ ꓟꓶ ꓕꓯ ꓤ ꓟꓶ ꓤ ꓔꓯ ꓮꓸ ꓛꓲ ꓡꓳ ꓐꓰ ꓐꓯ ꓖꓶ ꓗꓷꓳ꓿ ꓢꓪ ꓠꓬꓲ ꓢꓪ ꓠꓬꓲ ꓥꓳ ꓐꓯ ꓠꓬ ꓮ ꓡꓲ ꓟ ꓡꓰ ꓠꓲ ꓡꓳ ꓟꓽ ꓠꓸ ꓫꓵꓽ ꓕꓲ ꓓꓴ ꓟꓽ ꓥ ꓕꓲ ꓓꓴ ꓥꓳ꓾ ꓕꓲ ꓓꓴ ꓟꓽ ꓥ ꓕꓲ ꓓꓴ ꓥꓳ꓿ ꓮ ꓡꓲ ꓔ ꓟ ꓑꓶꓸ ꓓꓴ ꓮꓽ ꓟ ꓡꓰ ꓡꓳ ꓟꓽ ꓐ ꓡ ꓙꓳ꓿ ꓖꓳ ꓡꓱ ꓠꓬꓲ ꓓꓰꓺ ꓖꓴ ꓧꓪꓹ ꓕꓯ ꓬꓰ-ꓢꓴ ꓠꓯ ꓒꓳꓹ ꓡꓰ ꓒꓳꓹ ꓠꓲꓹ ꓟꓽ ꓫꓬ꓾ ꓠꓲꓹ ꓢꓲꓽ ꓗꓹ ꓟꓽ ꓛꓬ꓿ ꓕꓲ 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 ꓠꓬꓲꓽ ꓧꓪ ꓐꓳ ꓔꓬ ꓡꓯ ꓟꓲ ꓠꓯ ꓗꓪ ꓐꓳˍ ꓟ ꓕꓲ ꓧꓪ ꓐꓳ ꓠꓬꓲꓽ ꓧꓪ ꓐꓳ ꓬꓲ ꓔꓬ ꓕꓯ ꓗꓴ ꓗꓴ ꓟꓴ ꓬꓰ ꓢꓲ ꓐꓳˍ ꓟ ꓠꓬ ꓬꓲ ꓠꓬ ꓗꓹ ꓛꓲ ꓢꓴ ꓐꓳ ꓬꓲ ꓟꓽ ꓥ꓿ ꓖꓳ ꓜꓴ ꓟ ꓓꓰꓺ ꓖꓴ ꓧꓪ ꓟ ꓑꓶꓸ ꓓꓴ ꓠꓴ ꓪꓽ ꓠꓬꓲ ꓔꓲ ꓢꓯꓼ ꓫꓵꓽ ꓐꓯ ꓥ ꓢꓲ ꓬꓲ ꓠꓲꓹ ꓟ ꓗꓪ ꓬꓰ-ꓢꓴ ꓗꓹ ꓟꓽ ꓛꓲ꓾ ꓗꓹ ꓛꓲˍ ꓟꓯ ꓠꓲꓽ ꓞ ꓒꓳꓹ ꓖꓶ ꓓꓴ ꓥꓳ ꓫꓵꓽ ꓥꓳ꓿ ꓖꓳ ꓡꓱ ꓠꓬꓲ ꓓꓰ ꓕꓲ ꓣꓳ ꓛꓳꓽ ꓕꓲ ꓣꓳ ꓠꓬ ꓓꓰꓺ ꓖꓴ ꓧꓪ ꓡꓯꓽ ꓧꓪ ꓕꓯ ꓮ ꓡꓲ ꓟ ꓔꓯ ꓡꓰ ꓓꓰꓺ ꓖꓴ ꓧꓪ ꓟꓴ ꓓ꓿ ꓖꓳ ꓡꓱ ꓥ ꓟꓲ ꓓꓰꓺ ꓖꓴ ꓧꓪ ꓟꓴ ꓠ ꓠꓹ ꓔ ꓕꓯ ꓠꓯ ꓠꓴ ꓬꓲ ꓔꓯ ꓢꓲ ꓡꓲ ꓐꓰ ꓙꓰ ꓢꓲ ꓠꓲ ꓮ ꓔꓯ ꓖꓴ ꓟꓴ ꓖꓴ ꓪꓴꓸ ꓡꓰ ꓬꓰ ꓡꓯꓽ ꓧꓪ ꓟ ꓠꓬ ꓪꓴ-ꓢ ꓠꓲꓹ ꓡꓶꓽ ꓥ꓿ ꓟ-ꓕꓲ 18 ꓕꓱ 15 ꓝꓲ ꓗꓪ ꓐꓯˍ ꓟ ꓡꓰ ꓐꓰ ꓠꓴ ꓬꓲꓼ ꓠꓴ ꓠꓬꓲ ꓡꓱꓸ ꓗꓷ ꓟ ꓟꓳꓻ ꓕꓯ ꓠꓲꓹ ꓞ ꓙꓰ ꓢꓲ ꓟꓽ ꓪꓴꓻ ꓓ ꓖꓴ꓿ ꓠꓬꓲ ꓢ ꓣꓳ ꓖꓶ ꓕꓽ ꓖꓰ ꓠꓴ ꓐꓰ ꓬꓲ ꓓꓰꓽ ꓙꓰ ꓬꓲ ꓟꓲ ꓓꓳꓽ ꓕ ꓒꓲꓼ ꓝꓲ ꓙꓲꓻ ꓙꓲ ꓮꓽ ꓚꓵ ꓐꓰ ꓠꓲꓹ ꓟ ꓘꓴꓸ ꓖꓶ ꓐꓱ ꓡꓯꓼ ꓥ꓿ ꓪꓴꓸ ꓟ ꓠꓬ ꓠꓵꓻ ꓠꓲꓹ ꓗꓪ ꓐꓰ ꓖꓴ ꓙ ꓡꓯꓽ ꓘꓳˍ ꓟ ꓥ ꓪ꓿ ꓓꓰꓺ ꓖꓴ ꓧꓪ ꓢꓴ ꓣꓳ ꓕꓽ ꓬꓰ ꓐꓯˍ ꓟ ꓔꓯ ꓟꓳꓸ ꓕꓱ ꓡꓱ ꓢꓯꓼ ꓖꓶˍ ꓟ ꓬꓰ-ꓢꓴ ꓠꓬ ꓪꓴꓸ ꓟ ꓔꓯ ꓗꓹ ꓟꓽ ꓛꓵꓽˍ ꓐꓷ꓿ ꓠꓴ ꓡꓰ ꓥꓳ ꓡꓯ ꓪꓴꓸ ꓐꓰ ꓠꓴ ꓪꓽ ꓣꓳ ꓜꓽ ꓘꓹ ꓔ ꓥꓳ ꓐꓯ ꓟꓽ ꓥꓳ ꓢꓴ ꓟ ꓡꓳꓺ ꓠꓬ ꓖꓯ ꓡꓳꓺ ꓠꓬ ꓐꓯ ꓡ ꓕꓽ ꓮꓽ ꓟ ꓡꓰ ꓡꓳ ꓟꓽ ꓑꓶꓸ ꓓꓴ ꓟ ꓗꓷ ꓡꓰˍ ꓐꓷ ꓐꓯˍ ꓠꓴ ꓟ ꓗꓴꓸ ꓘꓶꓽ ꓕꓲ ꓘꓶꓽ ꓗꓪ ꓙꓵꓻ ꓠꓲꓹ ꓟꓽ ꓙꓳˍ ꓠꓬ ꓬꓰ-ꓢꓴ ꓗꓹ ꓟꓽ ꓛꓵꓽˍ꓿ ꓟ-ꓘꓳ 4 ꓕꓱ 40 ꓝꓲꓸ ꓗꓪ ꓡꓳꓸ ꓠꓬ ꓕꓯ ꓠꓴ ꓪꓽ ꓮꓸ ꓫꓵ ꓪꓴꓸ ꓠꓬꓲ ꓙꓴˍ ꓡ꓿ ꓬꓲꓻ ꓡꓴꓽ ꓐꓱ ꓗꓪ ꓬꓰ-ꓢꓴ ꓠꓬ ꓡꓲ ꓟꓶꓸ ꓗꓪ ꓬꓲꓼ ꓟꓶ ꓔꓬ ꓟ ꓕꓲ ꓧꓪꓹ ꓗꓪ ꓬꓲꓻ ꓡꓯꓼ ꓟꓲꓽ ꓕꓳ ꓥꓳꓽ ꓟꓲꓽ ꓦꓲ ꓙꓱ ꓡ ꓢꓲ ꓠꓲ ꓙꓳ ꓠꓲ ꓮ ꓡꓲ ꓬꓰ ꓟꓽ ꓠ ꓙꓳ ꓠꓬ ꓜꓲꓽ ꓢꓲ ꓠꓲ ꓬꓰ-ꓢꓴ ꓔꓯ ꓢꓲ ꓒꓽꓳ ꓥꓪ ꓠꓴꓽ ꓫꓵꓻ ꓡ ꓓꓴ ꓟ ꓫꓵꓻ ꓡ ꓓꓴ ꓬꓰ ꓓꓴ ꓔꓯ ꓠꓴ ꓟꓽ ꓗꓴꓸ ꓚꓱꓹˍ ꓡ꓾ ꓠꓴ ꓟꓽ ꓙꓽ ꓖꓴˍ ꓡ꓾ ꓟꓽ ꓫꓱꓹ ꓤˍ ꓡ ꓐꓰ ꓐꓯ ꓗꓷꓳ꓿ ꓖꓳ ꓡꓱ ꓠꓬꓲ ꓬꓰ-ꓢꓴ ꓡꓰ ꓐꓯ ꓖꓶˍ ꓟ ꓠꓬ ꓙꓵꓻ ꓠꓲꓹ ꓣꓳ ꓢꓴ ꓥ ꓕꓲ ꓗꓪ ꓔꓲ ꓔꓬ ꓖꓶ ꓟꓴꓽ ꓗꓪ ꓟꓲ ꓠꓯ ꓚꓰꓼ ꓢꓴ ꓟꓲꓽ ꓦꓲ ꓬꓲꓻ ꓡꓴꓽ ꓐꓱ ꓚꓰꓼ ꓢꓴ ꓟ ꓕꓲ ꓗꓪ ꓔꓲ ꓔꓬ ꓖꓶ ꓠꓴ ꓪꓽ ꓫꓵꓽ ꓕꓯ ꓙꓳˍ ꓡ꓾ ꓙꓳ ꓛꓲˍ ꓡ꓾ ꓠꓲꓹ ꓪꓴꓽ ꓠ ꓗꓹ ꓡꓰ ꓐꓰ ꓬꓰ-ꓢꓴ ꓡꓰ ꓪꓽ ꓔꓯ ꓕꓻ ꓓꓴ ꓟ ꓥ ꓪ꓿ ꓠꓴ ꓪꓽ ꓙꓵꓻ ꓠꓲꓹ ꓡꓰ ꓗꓪ ꓙꓰ ꓗꓷ ꓪꓯ ꓐꓰ ꓐꓯ ꓖꓶˍ ꓡꓳ꓿ ꓠꓬꓲꓸ ꓟꓲ ꓣꓳ ꓥ ꓟꓲ ꓪꓴ-ꓢ ꓤ ꓠꓱ ꓣꓳ ꓠꓲꓹ ꓟ ꓠꓯꓸꓼ ꓗꓪ ꓢꓲꓽ ꓫꓬ ꓟ ꓔꓳꓹ ꓠꓷꓼ ꓔ꓾ ꓢꓲꓽ ꓫꓬ ꓟ ꓔꓳꓹ ꓠꓷꓼ ꓔ ꓖꓶ ꓟꓴꓽ ꓗꓪ ꓟꓲ ꓠꓯ ꓚꓰꓼ ꓢꓴ ꓟ ꓢ ꓐꓴ ꓙꓳˍ ꓥ꓿ ꓐꓹ ꓐ ꓮ ꓐꓲ ꓢꓲꓽ ꓫꓬ ꓟ ꓦ ꓕꓱ ꓢ ꓐꓴ ꓟ ꓠꓬ ꓮ ꓕꓯ ꓥ ꓟꓲ ꓞꓳ ꓤ ꓗꓳ ꓡꓳ ꓗꓪ ꓕꓲ ꓟ ꓔꓬ ꓫꓵꓽ ꓥꓳ꓿ ꓮꓽ ꓠꓱ ꓮꓸ ꓓꓯꓼ ꓬꓲ ꓪꓽ ꓦꓬꓼ ꓠꓬꓲ ꓗꓪ ꓠꓬ ꓪꓴ-ꓢ ꓟ ꓞꓳ ꓤ ꓗꓳ ꓡꓳ ꓗꓪ ꓔꓬ ꓮꓸ ꓓꓯꓼ ꓐꓰ ꓡꓯꓼ ꓫꓵ ꓙ ꓡꓯꓽ ꓘꓳˍ ꓟ ꓳꓸ ꓟ ꓪꓴ-ꓢ ꓗ ꓑꓳꓸ ꓓꓰ ꓠꓬ ꓬꓰ-ꓢꓴ ꓕꓲ ꓧꓪꓹ ꓟꓲ ꓠꓯ ꓗꓪ ꓡ ꓞꓳ ꓤ ꓗꓳ ꓡꓳ ꓗꓪ ꓔꓬ꓿ ꓬꓰ-ꓢꓴ ꓓꓰ ꓠꓬ ꓬꓰ-ꓢꓴ ꓬꓲ ꓛꓲ ꓟ ꓢꓲꓽ ꓫꓬ ꓟ ꓦ ꓟ ꓮ ꓟꓶ 50 ꓠꓬꓲ ꓑꓮꓲ ꓗꓪ ꓐꓰ ꓢ ꓖꓪ ꓬꓰ-ꓢꓴ ꓡ ꓗꓪ ꓛꓲ ꓣꓳ ꓠꓯꓸꓼ ꓗꓪ ꓔꓬ꓿ ꓳ ꓠꓬꓲ ꓢꓲꓽ ꓫꓬ ꓟ ꓣꓳ ꓠꓯꓸꓼ ꓗꓪ ꓔꓬ ꓚꓰꓼ ꓢꓴ ꓪꓴ-ꓢ ꓪꓽ ꓠꓬꓲ ꓖꓳ ꓡꓱ ꓢꓴ ꓣꓳˍ ꓐꓰ ꓔ ꓔꓬ ꓕꓯ ꓠꓬ ꓚꓴꓸ ꓡꓰ ꓗꓪ ꓬꓰ-ꓢꓴ ꓡꓲ ꓟꓶꓸ ꓗꓪ ꓬꓲꓼ ꓟꓶ ꓔꓬ ꓟ ꓡꓰ ꓐꓰ ꓣꓳ ꓠꓯꓸꓼ ꓗꓪˍ ꓟꓲ ꓢꓲꓽ ꓫꓬ ꓟ ꓠꓬ ꓣꓳ ꓠꓯꓸꓼ ꓗꓪ ꓔꓳꓹ ꓠꓷꓼ ꓔ ꓢꓲ ꓕꓱ ꓡꓱ ꓔꓬ ꓪ꓿ ꓖꓳ ꓡꓱ ꓥ ꓟꓲ ꓣꓳ ꓠꓹ ꓫꓵꓹ ꓟꓽ ꓢꓲ ꓚꓬꓹ ꓠꓯ ꓚꓬꓹ ꓟꓽ ꓠ ꓙꓳ ꓫꓵꓻ ꓡ ꓪ꓿ ꓚꓴꓸ ꓡꓰ ꓗꓪ ꓜꓶꓽ ꓢꓴ ꓓꓰꓽ ꓜꓴ ꓟ ꓙꓳ ꓫꓵꓻ ꓟ ꓡꓰ ꓐꓰ ꓮ ꓡꓲ ꓬꓰ ꓢ ꓮ ꓡꓲ ꓬꓰ ꓢ ꓮ ꓡꓲ ꓬꓰ ꓢ ꓐꓯ ꓠꓲ ꓣꓳ ꓔꓯ ꓪꓽ ꓠꓬꓲ ꓒ ꓓꓽ ꓟ ꓣꓳ ꓠꓯꓸꓼ ꓗꓪ ꓔꓬ ꓓꓴ ꓟ ꓔꓯ ꓚꓬꓸ ꓠꓲ ꓟꓽ ꓚ ꓟꓽ ꓔꓬ ꓛꓲ ꓶꓻ ꓠꓲ ꓪꓴꓸ ꓡꓰ ꓗꓹ ꓕꓯ ꓬꓰ-ꓢꓴ ꓗꓹ ꓟꓽ ꓛꓵꓽ꓿ ꓬꓰ-ꓢꓴ ꓠꓲꓹ ꓟ ꓠꓯꓸꓼ ꓗꓪ ꓮ ꓔꓲ ꓡꓰ ꓗꓹ ꓟꓽ ꓛꓵꓽ꓿ ꓖꓳ ꓠꓬꓲ ꓪꓴ-ꓢ ꓦ ꓣꓳ ꓠꓯꓸꓼ ꓗꓪ ꓔꓬ ꓟ ꓑꓶꓸ ꓓꓴ ꓣꓳ ꓠꓬꓹ ꓫꓵꓽ ꓗꓪ ꓥ ꓟꓲ ꓔꓳꓹ ꓜꓳꓽ ꓡ ꓟ ꓫꓵꓽ ꓪꓴ ꓥ ꓕ ꓑꓳꓸ ꓗꓪ ꓥ ꓟꓲ ꓬꓲ ꓔꓯ ꓐꓯ ꓖꓶ꓾ ꓬꓲ ꓔꓯ ꓐꓯ ꓖꓶ ꓥ ꓟꓲ ꓬꓲ ꓠꓲ ꓘꓳ ꓣꓴ ꓡ ꓠꓬ ꓘꓳ ꓣꓴ ꓝꓲ꓾ ꓟꓽ ꓘꓳ ꓣꓴ ꓡ ꓡꓰ ꓪꓴ-ꓢ ꓠꓴ ꓠꓲꓹ ꓡꓶꓽ ꓥꓳ ꓕꓱ ꓡꓱ ꓐꓯ ꓢꓲ ꓠꓽ ꓠꓬꓹ ꓔ ꓬꓰ-ꓢꓴ ꓠꓲꓹ ꓟ ꓫꓸ ꓓꓴ ꓟꓽ ꓙꓳ꓿ ꓟꓽ ꓥ ꓠꓬ ꓙꓵꓻ ꓠꓲꓹ ꓟꓽ ꓙꓳ ꓙꓳ ꓓꓵꓽ ꓙ ꓟꓬꓽ ꓠꓲ ꓮ ꓫꓬꓹ ꓫꓬꓹ ꓮ ꓡꓲ ꓬꓰ ꓓꓴ ꓮ ꓡꓲ ꓬꓰ ꓓꓴ ꓥ ꓮ ꓡꓲ ꓬꓰ ꓓꓴ ꓥ ꓖꓳ ꓑꓳꓸ ꓠꓲꓹ ꓐꓯ ꓠꓲꓹ ꓐꓯ ꓧꓪꓽ ꓗꓳ ꓓꓱ ꓚꓴꓽ ꓬꓰ ꓗꓪ ꓡꓰ ꓢꓪꓸ ꓒ ꓓꓶꓽ ꓠꓬꓹ ꓐꓯ ꓠꓬ ꓬꓰ-ꓢꓴ ꓠꓬ ꓗꓹ ꓟꓽ ꓛꓵ ꓥ ꓕꓲ ꓗꓪ ꓔꓲ ꓔꓬ ꓖꓶ ꓠꓴ ꓮ ꓡꓲ ꓗꓷ ꓡꓰ ꓥ ꓕꓲ ꓐꓯ ꓡ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓬꓰ-ꓢꓴ ꓗꓹ ꓟꓽ ꓛꓵꓽ ꓟ ꓬꓲ ꓚꓱꓹ ꓗꓪ ꓣꓳ ꓟꓽ ꓙꓰ ꓗꓪ ꓠꓹ ꓟ ꓮꓽ ꓘꓶꓹ ꓧꓪꓸ ꓛꓲ ꓠ ꓗꓹ ꓟꓽ ꓓꓵꓽ ꓙ ꓒꓳꓹ ꓬꓲꓼ ꓡ ꓕꓽ ꓗꓹ ꓟꓽ ꓛꓵꓽ꓾ ꓓꓵꓽ ꓙ ꓟꓬꓽ ꓢꓴ ꓔꓯ ꓗꓹ ꓟꓽ ꓛꓵꓽ꓾ ꓧꓪꓽ ꓖꓳ ꓓꓱ ꓔꓯ ꓓꓽ ꓪꓴꓸ ꓚꓬꓹ ꓕꓽ ꓗꓹ ꓟꓽ ꓛꓵꓽ꓾ ꓬꓲ ꓦꓲ ꓔꓯ ꓟꓽ ꓫꓬꓻ ꓗꓷ ꓡꓰ ꓝꓲˍ ꓕꓯ ꓬꓰ-ꓢꓴ ꓗꓹ ꓟꓽ ꓛꓵꓽ꓾ ꓬꓲ ꓢꓶꓽ ꓟꓽ ꓓꓱꓹ ꓕꓯ ꓬꓰ-ꓢꓴ ꓗꓹ ꓟꓽ ꓛꓵꓽ꓾ ꓠꓲꓹ ꓟ ꓠꓬꓲꓽ ꓔꓱꓹ ꓙꓳˍ ꓕꓯ ꓬꓰ-ꓢꓴ ꓗꓹ ꓟꓽ ꓛꓵꓽ꓾ ꓫꓸ ꓟꓳ ꓐꓯ ꓟꓽ ꓘꓴˍ ꓕꓽ ꓬꓰ-ꓢꓴ ꓗꓹ ꓟꓽ ꓛꓵꓽ꓾ ꓢꓳ ꓔꓯ ꓓꓰ ꓖꓴ ꓧꓪ ꓕꓽ ꓬꓰ-ꓢꓴ ꓗꓹ ꓟꓽ ꓛꓵꓽ꓾ ꓙꓵꓻ ꓠꓲꓹ ꓟꓽ ꓙꓳˍ ꓕꓽ ꓬꓰ-ꓢꓴ ꓗꓹ ꓟꓽ ꓛꓵꓽ ꓐꓰ ꓢꓷ ꓪ ꓓꓻˍ ꓡꓳ꓿ ꓣꓳ ꓠꓬ ꓕꓱ ꓟꓬ ꓫꓵꓽ ꓟ ꓔꓯ ꓬꓲ ꓜꓶꓽ ꓐꓰ ꓚꓵꓹ ꓔ ꓢꓲ ꓠꓲ ꓬꓰ-ꓢꓴ ꓠꓲꓹ ꓟ ꓔꓯ ꓕꓽ ꓫꓸ ꓡꓰ ꓝꓲ꓿ ꓣꓳ ꓢꓲ ꓒꓽ ꓬꓰ-ꓢꓴ ꓠꓲꓹ ꓟ ꓕꓽ ꓠꓻ ꓡꓰ ꓝꓲ ꓐꓯ ꓢꓲ ꓢꓯꓼ ꓖꓶˍ ꓟ ꓟꓸ ꓟꓲ ꓕꓱ ꓗꓪ ꓥꓳ꓿ ꓟꓸ ꓟꓲ ꓐꓰ ꓪꓴꓽ ꓪꓽ ꓘꓴ ꓩꓴ ꓡ ꓥꓳ꓿ ꓐꓹ ꓐ ꓪꓴ-ꓢ ꓠꓴ ꓔꓯ ꓫꓸ ꓟꓴ꓿ ꓢꓲ ꓒꓽ ꓬꓰ-ꓢꓴ ꓠꓴ ꓠꓲꓹ ꓟ ꓗꓪ ꓔꓲꓸˍ ꓟꓲ ꓗꓹ ꓟꓽ ꓛꓵꓽˍ ꓟ ꓬꓲ ꓫꓱꓹ ꓔꓯ ꓟꓳꓸ ꓡꓳꓸ ꓠꓬ ꓕꓯ ꓥꓪ ꓠꓴꓽ ꓫꓵꓽ ꓫꓵꓽ ꓦꓰꓼ ꓫꓵꓽ ꓗꓴ ꓫꓵꓽ ꓗꓪ ꓛꓲ ꓡꓳꓸ ꓟꓴ ꓡꓰ ꓪ꓿ ꓠꓴ ꓗꓹ ꓟꓽ ꓛꓵꓽˍ ꓟ ꓚꓱꓹ ꓔꓯ ꓥꓪ ꓠꓴꓽ ꓕꓲ ꓜꓶꓻ ꓡꓱꓸ ꓟꓽ ꓬꓰ ꓪ ꓠꓹ ꓟ ꓮ ꓕꓯ ꓥ ꓟꓲ ꓠꓲꓹ ꓟ ꓗꓪ ꓫ ꓚꓵ ꓔ ꓢꓲ ꓢꓯꓸ ꓔꓬ ꓔ ꓑꓳꓸ ꓠꓴ ꓐꓯ ꓘꓶ ꓐꓯˍ ꓟ ꓡꓳ ꓚ ꓚ ꓒꓵꓽ ꓛꓳ ꓬꓰ ꓙꓰ ꓐ ꓡ ꓠꓹ ꓟ ꓢꓯꓼ ꓪꓽ ꓠꓴ ꓥꓪ ꓠꓴꓽ ꓔꓯ ꓧꓳꓺ ꓖꓶ ꓙ ꓡꓯ꓿ ꓥꓪ ꓠꓴꓽˍ ꓟꓲ ꓠꓲꓹ ꓡꓶꓸˍ ꓥꓳ꓾ ꓠꓴˍ ꓟꓲ ꓥꓪ ꓠꓴꓽ ꓔꓯ ꓔ ꓙ ꓡꓯ꓿ ꓫꓸ ꓟꓴ ꓐꓯ ꓘꓶ ꓕꓽ ꓟꓰ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿